ꓢꓲ ꓒꓽ ꓠꓯꓸ ꓗꓪ ꓧꓪ ꓧꓪ ꓫꓬꓹ ꓧꓪ ꓤ ꓐꓴ꓾ ꓖꓳ ꓕꓯ ꓥꓪ ꓮꓽ ꓡ 15 ꓘꓳꓼ ꓞꓲ ꓮꓽ ꓙꓳ ꓕꓯ ꓬꓲ ꓪꓴꓸ ꓕꓲ ꓧꓪ ꓥꓪ ꓚꓳ ꓒꓯꓹ ꓪꓴ ꓔꓯ ꓞꓳ ꓔ ꓢꓲ ꓠꓬꓲ ꓢꓲ ꓒꓬꓹ ꓑꓱꓸ ꓪꓽ ꓟꓳꓻ ꓙꓰˍ ꓡꓳ꓿ ꓠꓯꓼ ꓔꓴ ꓡ ꓦꓲ ꓠꓬꓲ ꓜꓽ ꓜꓽ ꓠꓬꓲ ꓜꓽ ꓜꓴ ꓕꓱ ꓠꓬꓲ ꓬꓰ ꓖꓶ ꓠꓬ ꓚꓳ ꓒꓯꓹ ꓞꓳ ꓪꓴ ꓔꓯ ꓧꓳꓽ ꓡꓯꓽ ꓘꓳ ꓔ ꓢꓲ ꓠꓬꓲ ꓕꓲ ꓕꓱ ꓔꓶꓹ ꓕꓲ ꓕꓱ ꓙ ꓖꓴ ꓫꓱꓽ ꓬꓰ ꓖꓶ ꓠꓬ ꓮꓽ ꓡ ꓕꓲ ꓙꓵꓹ ꓐꓶꓽ ꓞꓲ ꓙꓰ ꓖ ꓗꓪ ꓢꓲ ꓒꓬꓹ ꓞꓽ ꓗꓪ ꓞꓲ ꓣꓳ ꓪꓴꓸ ꓠꓬ ꓕꓲ ꓝꓲꓸ ꓪꓴꓽ ꓧꓶ ꓠꓽ ꓗꓷ ꓠꓬ ꓢꓲ ꓒꓬꓹ ꓕꓲ ꓟ ꓕꓲ ꓣꓳ ꓕꓲ ꓒꓬꓹ ꓖꓳ ꓑꓱꓸ ꓔ ꓠꓬ ꓦꓲ ꓗꓪ ꓬꓲꓼ ꓡ ꓡꓳ꓿ ꓮ ꓕꓱ ꓬꓲꓼ ꓡ ꓮ ꓕꓱ ꓥꓪ ꓚꓳ ꓒꓯꓹ ꓪꓴ ꓠꓬ ꓟꓽ ꓞꓲ ꓕꓯ ꓡꓰ ꓑꓱꓸ ꓘꓴ ꓫꓬꓼ ꓟꓲ ꓔꓯꓹ ꓟ ꓑꓳꓸ ꓓꓴ ꓠꓬꓲ ꓬꓲ ꓪꓽ ꓠꓬ ꓟꓲ ꓕꓯ ꓫꓵꓻ ꓙꓰ ꓖꓴ꓿ ꓥꓪ ꓠꓬ ꓫꓬꓼ ꓟꓽ ꓔꓯꓹ ꓑꓱꓸ ꓟꓲ ꓟꓽ ꓑꓱꓸ ꓚꓳ ꓠꓬꓲ ꓗꓸ ꓠꓯꓸ ꓫꓵ ꓗꓪ ꓮꓽ ꓤ ꓮꓽ ꓤ ꓐꓰ ꓛꓲ ꓔꓲ ꓬꓰ ꓡꓳ꓿ ꓖꓳ ꓡꓯ ꓚꓲ ꓝꓲꓸ ꓠꓬꓲ ꓙꓵꓹ ꓞꓲ ꓙꓰ ꓶ ꓕꓯ ꓙꓰ ꓟꓽ ꓘꓴ ꓐꓰ ꓗ ꓡ ꓡꓳ꓿ ꓖꓳ ꓡꓱ ꓥ ꓟꓲ ꓝꓲꓸ ꓡ ꓦꓲ ꓠꓬꓲ ꓑꓱꓸ ꓠꓬꓲ ꓐꓰ ꓙꓰ ꓶ ꓠꓬ ꓟꓶ ꓘꓶ ꓟꓲ ꓡꓯꓸ ꓗꓪ ꓞꓲ ꓡ ꓔꓬ ꓥ ꓟꓲ ꓝꓮꓲ ꓝꓲ ꓗꓪ ꓟꓽ ꓬꓲ ꓞꓲ ꓬꓰ ꓦꓲ ꓥꓪ ꓠꓴ ꓞꓳ ꓘꓹ ꓪ ꓬꓲ ꓞꓲ ꓠꓹ ꓟ ꓶꓽ ꓤ ꓞꓹ ꓦꓲ ꓜꓻ ꓟꓲ ꓜꓻ ꓦꓲ ꓟꓶ ꓡ ꓔꓬ ꓟꓯꓼ ꓟꓲ ꓟꓰ ꓔꓬ ꓝꓮꓲ ꓠꓬ ꓥꓪ ꓠꓴ ꓝꓮꓲ ꓝꓲ ꓪ ꓞꓲ ꓠꓹ ꓟ ꓡꓱꓼ ꓜꓴ ꓐꓬ ꓟꓲ ꓗꓴꓸ ꓬꓰ ꓠ ꓗꓹ ꓡꓳ꓿ ꓜꓴ ꓦ ꓟꓲ ꓜꓴ ꓮ ꓕꓲ ꓐꓯ ꓦꓲ ꓠꓬꓲ ꓗꓪ ꓮ ꓞꓲ ꓑꓸ ꓓꓽ ꓟ ꓕꓲ ꓟ ꓡꓯ ꓘꓳ ꓦꓲ ꓠꓬꓲ ꓪꓴꓽ ꓧꓶ ꓠꓽ ꓔꓬ ꓕꓯ ꓗꓪ ꓶ ꓡꓶꓽ ꓶ ꓡꓶꓽ ꓐꓰ ꓕꓲ ꓣꓳ ꓝꓮꓲ ꓝꓲ ꓪ ꓐꓰ ꓠꓬꓲ ꓡ ꓔꓬ ꓟ ꓔꓯ ꓡꓳꓸ ꓟꓳ꓿ ꓖꓳ ꓡꓯ ꓮꓽ ꓟ ꓥ ꓐꓰ ꓡꓳꓸ ꓠꓬꓲ ꓠꓬ ꓒ ꓕꓲ ꓮ ꓞꓲ ꓡ ꓠꓬ ꓥꓪ ꓠꓴ ꓮꓽ ꓟ ꓥ ꓐꓷ ꓥ꓿ ꓥꓪ ꓟꓲ ꓟꓽ ꓬꓲ ꓞꓲ ꓡ ꓠꓬ ꓥꓪ ꓔꓯ ꓧꓪ ꓞꓲ ꓡ ꓐꓳ꓿ ꓥꓪ ꓧꓪ ꓞꓲ ꓡ ꓦꓲ ꓠꓬꓲ ꓥꓪ ꓑꓱꓸ ꓡ ꓟ ꓢꓲ ꓒꓬꓹ ꓖꓳ ꓟ ꓡꓯ ꓬꓲ ꓑꓱꓸ ꓙ ꓥꓪ ꓐꓰ ꓕꓲ ꓡꓬ ꓙ ꓖꓳ ꓫꓱ ꓦꓲ ꓠꓬꓲ ꓥꓪ ꓔꓯ ꓧꓳꓽ ꓡ ꓦꓲ ꓠꓬꓲ ꓥꓪ ꓠꓴ ꓦꓲ ꓗꓪ ꓬꓲ ꓙꓰ ꓗꓹ ꓡꓳ꓿ ꓫꓬꓹ ꓧꓪ ꓡ ꓐꓳ꓿ ꓣꓳ ꓦ ꓡꓱ ꓔꓬ ꓟ ꓪꓴ-ꓢ ꓠꓬ ꓣꓳ ꓔꓯ ꓕꓱ ꓡꓱ ꓐꓰ ꓬꓰ ꓖꓶ ꓡ ꓔꓬ ꓡꓳ꓿ ꓥꓪ ꓚꓲ ꓛꓬ ꓮ ꓟ ꓠꓬ ꓥꓪ ꓔꓯ ꓧꓪ ꓞꓲ ꓡ ꓦꓲ ꓠꓬꓲ ꓥꓪ ꓑꓱꓸ ꓔ ꓟ ꓶꓻ ꓔꓯ ꓑꓱꓸ ꓙ ꓥꓪ ꓔꓯ ꓧꓳꓽ ꓔ ꓦꓲ ꓠꓬꓲ ꓦꓲ ꓗꓪ ꓬꓲꓼ ꓙꓬ ꓟ ꓡꓰ ꓐꓰ ꓣꓳ ꓐꓹ ꓐ ꓪꓴ-ꓢ ꓥ ꓟꓲ ꓣꓳ ꓔꓯ ꓧꓪ ꓞꓲ ꓡ꓿ ꓝꓮꓲ ꓠꓬ ꓣꓳ ꓐꓰ ꓕꓲ ꓡꓬ ꓔꓬ ꓦꓲ ꓠꓬꓲ ꓣꓳ ꓶꓻ ꓔꓯ ꓑꓱꓸ ꓙ ꓢꓲ ꓠꓬꓲ ꓣꓳ ꓔꓯ ꓬꓲ ꓐꓱ ꓡꓱ ꓡꓱ ꓟ ꓦꓲ ꓗꓪ ꓧꓳꓽ ꓬꓲꓼ ꓙꓰ ꓔꓬ ꓡꓳ꓿ ꓫꓬꓹ ꓧꓪ ꓤ ꓐꓳ꓾ ꓟꓲ ꓠꓯ ꓗꓪ ꓦ ꓡꓱ ꓚꓱꓹ 4200 ꓚꓱꓹ ꓟꓽ ꓞꓲ ꓙꓳ ꓡꓳ꓿ ꓦ ꓡꓱ ꓚꓱꓹ ꓖꓳ ꓟꓬ ꓞꓲ ꓙꓳ ꓥ ꓟꓲ ꓣꓳ ꓙꓲ-ꓢꓴ ꓢꓲ ꓤ ꓐꓴ ꓫꓱ ꓫꓱ ꓐꓰ ꓣꓳ ꓪꓴ-ꓢ ꓡꓰ ꓣꓳ ꓔꓯ ꓧꓪ ꓡ ꓣꓳ ꓐꓰ ꓕꓲ ꓡꓬ ꓔꓬ ꓢꓲ ꓠꓬꓲ ꓣꓳ ꓔꓯ ꓬꓲ ꓦꓲ ꓗꓪ ꓬꓲ ꓚꓴꓽ ꓬꓲ ꓗꓪ ꓐꓰ ꓧꓳꓽ ꓬꓲꓼ ꓙꓰ ꓔꓬ ꓟ ꓫꓱ ꓫꓱ ꓐꓰ ꓬꓲ ꓪꓽ ꓔꓯ ꓟꓽ ꓧꓳꓽ ꓬꓲꓼ ꓙꓰ ꓔꓬ꓿ ꓦ ꓡꓱ ꓚꓱꓹ ꓟꓬꓽ ꓐꓱ ꓗꓪ ꓟ ꓪꓴ-ꓢ ꓐꓴ ꓠꓬ ꓮ ꓡꓲ ꓐꓰ ꓗꓹ ꓡ ꓐꓯ ꓠꓬ ꓬꓲ ꓪꓽ ꓠꓬ ꓦꓲ ꓗꓪ ꓔꓬ ꓦꓲ ꓠꓬꓲ ꓢꓲ ꓗꓸ ꓓ ꓥ ꓢꓲ ꓒꓲ ꓔꓯꓹ ꓔ ꓢꓲ ꓠꓬꓲ ꓦꓲ ꓪ ꓬꓲ ꓞꓲ ꓡ ꓠꓬ ꓓꓶꓽ ꓠꓹ ꓟ ꓦꓴ ꓠꓯꓹ ꓔꓬ ꓡꓳ꓿ ꓝꓮꓲ ꓦ ꓡꓱ ꓚꓱꓹ ꓕꓲ ꓐꓱ ꓪ ꓟ ꓪꓴ-ꓢ ꓐꓴ ꓠꓬ ꓬꓲ ꓪꓽ ꓚꓲ ꓛꓬ ꓥ ꓟꓲ ꓬꓲ ꓪꓽ ꓶꓻ ꓬꓲ ꓪꓽ ꓑꓱꓸ ꓔ ꓠ ꓗꓹ ꓟ ꓑꓳꓸ ꓓꓴ ꓠꓬꓲ ꓬꓲ ꓪꓽ ꓔꓯ ꓦ ꓡꓱ ꓢꓴ ꓐꓴ ꓔꓯ ꓠꓴ ꓪꓽ ꓕꓱ ꓡꓱ ꓬꓰ ꓖꓳ ꓡꓱ ꓬꓰ ꓕꓱ ꓡꓱ ꓕꓽ ꓬꓰ ꓖꓳ ꓡꓱ ꓕꓽ ꓬꓰ ꓐꓰ ꓐꓯ ꓔꓲꓸ ꓖꓶ ꓬꓰ ꓠꓬ ꓬꓲ ꓶꓻ ꓬꓲ ꓑꓱꓸ ꓡ ꓠꓬ ꓙꓰ ꓪꓳ꓿ ꓮꓽ ꓢꓳ ꓥꓪ ꓛꓳꓽ ꓒꓯꓹ ꓐꓴ ꓡꓰ ꓐꓰ ꓬꓲ ꓢꓲ ꓒꓬꓹ ꓬꓲ ꓑꓱꓸ ꓡ ꓠꓬ ꓙꓰ ꓪꓳ꓿ ꓣꓳ ꓐꓰ ꓟꓽ ꓔ ꓔꓬ ꓡ꓾ ꓣꓳ ꓔꓯ ꓟꓽ ꓑꓱꓸ ꓙ ꓡ꓿ ꓖꓳ ꓡꓱ ꓠꓬꓲ ꓫꓵꓽ ꓧꓪ ꓤ ꓐꓴ ꓣꓳ ꓙꓲ-ꓢꓴ ꓢꓲ ꓤ ꓤꓲ ꓦꓬꓼ ꓠꓬꓲ ꓗꓪ ꓠꓬ ꓪꓴ-ꓢ ꓠꓬ ꓣꓳ ꓔꓯ ꓧꓪ ꓡ ꓢꓲ ꓣꓳ ꓐꓰ ꓔꓬ ꓢꓲ ꓣꓳ ꓔꓯ ꓬꓲ ꓐꓱ ꓡꓱ ꓡꓱ ꓟ ꓗꓴꓷꓼ ꓗꓪ ꓧꓳꓽ ꓙꓰ ꓔꓬ ꓡꓳ ꓐꓯˍ ꓟ ꓕꓱ ꓟ ꓔꓯ ꓣꓳ ꓢꓷꓸ ꓔ ꓠꓹ ꓟ ꓮꓽ ꓘꓶꓸ ꓣꓳ ꓚꓰꓽˍ ꓟ ꓥ ꓡꓳ꓿ ꓣꓳ ꓕꓱ ꓟ ꓔꓯ ꓟꓽ ꓙꓵꓻ ꓘꓳ ꓣꓴ ꓔ ꓠꓬ ꓮ ꓡꓲ ꓗꓷ ꓡꓰˍ ꓟ ꓔꓯ ꓮ ꓡꓲ ꓗꓷ ꓡꓰ ꓗꓴˍ ꓟ ꓔꓯ ꓣꓳ ꓢꓲꓽ ꓫꓬ ꓕꓳ ꓶ ꓗꓪ ꓓꓯꓹ ꓟ ꓟꓴꓽ ꓖꓪ ꓕꓳ ꓶ ꓠꓯꓸꓼ ꓗꓪ ꓟ ꓟꓴꓽ ꓖꓪ 73 ꓚꓱꓹ ꓗꓪ ꓣꓳ ꓔꓯ ꓟꓸ ꓖꓶ ꓔ ꓡꓳ꓿ ꓖꓳ ꓡꓱ ꓠꓬꓲ ꓠꓬꓲꓸ ꓠꓬꓲ ꓠꓬ ꓣꓳ ꓡꓯꓼ ꓒꓯꓹ ꓔꓯ ꓖꓳ ꓔ ꓢꓲ ꓣꓳ ꓔꓯ ꓬꓲ ꓦꓲ ꓗꓪ ꓧꓳꓽ ꓙꓰ ꓔꓬ ꓟ ꓐꓹ ꓐ ꓪꓴ-ꓢ ꓐꓯˍ ꓟ ꓟꓸ ꓟꓲ ꓕꓲ ꓟꓳꓽ ꓓꓽ ꓟ ꓗꓪ ꓐꓰ ꓟꓴꓽ ꓖꓪ 73 ꓚꓱꓹ ꓗꓪ ꓓꓯꓹ ꓟ ꓪꓴ-ꓢ ꓢꓲꓽ ꓫꓬ ꓕꓳ ꓶ ꓔꓯ ꓣꓳ ꓕꓲ ꓡꓬꓸ ꓐꓰ ꓢꓳ ꓣꓴ ꓓꓴ ꓬꓰ ꓡ꓿ ꓣꓳ ꓪꓽ ꓧꓶꓸ ꓕꓯ ꓘꓴ ꓡ꓿ ꓥꓪ ꓡꓳ ꓓꓰ ꓐꓰ ꓥꓪ ꓢꓴ ꓢꓲ ꓒꓽ ꓬꓰ ꓧꓳꓽ ꓪ ꓪꓴ-ꓢꓺꓳ꓾ ꓥꓪ ꓟꓷꓽ ꓠꓷꓹ ꓗꓪ ꓟ ꓐꓯ ꓘꓶꓽ ꓮꓽ ꓙꓵˍ ꓐꓰ ꓥꓪ ꓠꓴꓽ ꓠꓲꓹ ꓟ ꓗꓪ ꓓꓵꓽ ꓙꓽˍ ꓟ ꓮꓽ ꓙꓵ ꓠꓴ ꓒꓱꓽ ꓕꓯ ꓗꓪ ꓘꓳ ꓣꓴ ꓓꓻˍ ꓟ ꓒꓱꓼ ꓡ ꓝꓲ꓿ ꓬꓰ-ꓢꓴ ꓟꓵ ꓗꓪ ꓐꓰ ꓓꓰꓽˍ ꓡꓳ꓿ ꓕꓱ ꓡꓱ ꓒꓱꓼ ꓡ ꓝꓲ꓿ ꓟꓴꓽ ꓖꓪ 73 ꓚꓱꓹ ꓗꓪ ꓐꓰ ꓣꓳ ꓔꓯ ꓟꓸ ꓖꓶ ꓡ ꓟ ꓟꓸ ꓟꓲ ꓬꓲ ꓪꓴꓸ ꓕꓲ ꓕꓳ ꓠꓬ ꓪꓴ-ꓢ ꓠꓬ ꓚꓵ ꓚꓵ ꓙꓲˍ ꓡꓳ ꓐꓯˍ ꓟ ꓟꓸ ꓟꓲ ꓥ ꓡꓳ꓿ ꓣꓳ ꓢꓲꓽ ꓫꓬ ꓕꓳ ꓶ ꓔꓯ ꓥ ꓔ ꓢꓲ ꓟꓴꓽ ꓖꓪ ꓕꓳ ꓶ 73 ꓚꓱꓹ ꓔꓯ ꓡꓳꓸ ꓔ ꓢꓲ ꓠꓬꓲ ꓞꓳ ꓓꓴ ꓬꓰ ꓡꓯ꓿ ꓬꓲ ꓪꓴꓸ ꓕꓲ ꓝꓲꓸ ꓔꓯ ꓵ ꓥꓳ꓿ ꓪꓴ-ꓢ ꓠꓬ ꓚꓵ ꓚꓵ ꓬꓲ-ꓢꓷ-ꓡꓰ ꓐꓴ ꓔꓯ ꓙꓲˍ ꓟ ꓬꓰ ꓖꓶˍ ꓡꓳ꓿ ꓠꓲꓹ ꓟ ꓢꓲꓽ ꓫꓬ ꓢꓴ ꓔꓯ ꓟꓲ ꓙꓲˍ ꓟ ꓡꓴꓽ ꓖꓶˍ ꓡꓳ꓿ ꓫꓬꓹ ꓧꓪ ꓤ ꓐꓴ꓾ ꓪꓴ-ꓢ ꓠꓬ ꓚꓵ ꓚꓵ ꓙꓲˍ ꓡꓳ ꓐꓯˍ ꓟ ꓕꓱ ꓟ ꓔꓯ ꓙꓲ-ꓢꓴ ꓢꓲ ꓤ ꓕꓲ ꓣꓳ ꓤꓲ ꓦꓬꓼ ꓠꓬꓲ ꓗꓪ ꓙꓵꓻ ꓘꓳ ꓣꓴ ꓔ ꓠꓹ ꓟ ꓮꓽ ꓘꓶꓸ ꓣꓳ ꓚꓰꓽˍ ꓟ ꓥ ꓡꓳ꓿ ꓟꓸ ꓟꓲ ꓕꓱ ꓟ ꓔꓯ ꓣꓳ ꓢꓷꓸ ꓔ ꓙꓵꓻ ꓘꓳ ꓣꓴ ꓔ ꓕꓯ ꓢꓲ ꓠꓬꓲ ꓡꓰ ꓣꓳ ꓤꓲ ꓦꓬꓼ ꓠꓬꓲ ꓕꓱ ꓟ ꓗꓪ ꓟ ꓢꓸ ꓓꓴ ꓘꓶꓻ ꓡꓶꓽ ꓓꓴ ꓔꓳꓹ ꓜꓳꓽ ꓡ ꓕꓯ ꓣꓳ ꓠꓬ ꓦ ꓕꓲ ꓑꓳꓸ ꓗꓪ ꓦ ꓗꓪ ꓣꓳ ꓟꓽ ꓡꓱꓸ ꓙꓰ ꓙꓰ ꓐꓰ ꓕꓶꓻ ꓞꓹ ꓥꓳ ꓥ꓿ ꓥ ꓠꓬ ꓣꓳ ꓟꓸ ꓟꓲ ꓕꓱ ꓟ ꓡꓯꓸ ꓟꓽ ꓙꓵꓻ ꓘꓳ ꓣꓴ ꓔ ꓠꓬ ꓣꓳ ꓙꓵꓻ ꓠꓲꓹ ꓗꓪ ꓡꓱꓸ ꓙꓰ ꓢ ꓟ ꓕꓱ ꓟ ꓔꓯ ꓢ-ꓓꓯ ꓬꓲ ꓢꓷꓸˍ ꓡꓳ꓿ ꓖꓳ ꓡꓱ ꓠꓬꓲ ꓫꓵꓽ ꓧꓪ ꓤ ꓐꓴ ꓮꓽ ꓠꓱ ꓟꓵꓽ ꓠꓱ ꓕꓯ ꓡꓰ ꓬꓲ ꓟꓲ ꓗꓪ ꓞꓲ ꓢ-ꓓꓯ ꓡꓰ ꓪꓴ-ꓢ ꓤ ꓠꓱ ꓐꓴ ꓔꓯ ꓦ ꓗꓪ ꓡꓱꓸ ꓙꓰ ꓝꓲ ꓠꓬꓲ ꓫꓵˍ ꓠꓬ ꓙꓵꓻ ꓠꓲꓹ ꓦꓲ ꓐꓬ ꓡꓰ ꓝꓲ ꓠꓬꓲ ꓫꓵˍ ꓠꓬ ꓬꓲ ꓠꓬ ꓬꓲ ꓪꓴꓸ ꓤ ꓠꓬꓲ ꓡ ꓟ ꓗꓪ ꓪꓴ-ꓢ ꓠꓬ ꓥꓪ ꓕꓯꓽ ꓫꓵ ꓗꓪ ꓚꓵ ꓚꓵ ꓟꓽ ꓙꓲ ꓐꓰ ꓧꓶꓸ ꓕꓯ ꓓꓵꓽ ꓙꓽ ꓟꓬꓽ ꓡ ꓝꓲˍ ꓡꓳ꓿ ꓮꓸ ꓓꓯ ꓐꓰ ꓬꓲ ꓪꓽ ꓔꓯ ꓥ ꓟꓲ ꓕꓱ ꓡꓱ ꓥꓳ ꓫꓵꓽ ꓧꓪ ꓤ ꓐꓴ꓿ ꓢ-ꓓꓯ ꓡꓰ ꓬꓲ ꓪꓽ ꓔꓯ ꓤ ꓠꓬꓲ ꓡ ꓦꓲ ꓠꓬꓲ ꓬꓲ ꓪꓽ ꓠꓲꓹ ꓟ ꓗꓪ ꓪꓴ-ꓢ ꓠꓬ ꓥꓪ ꓠꓴꓽ ꓔꓯ ꓚꓵ ꓚꓵ ꓟꓽ ꓙꓲ ꓐꓰ ꓓꓵꓽ ꓙꓽ ꓟꓬꓽ ꓡꓰ ꓠꓬꓲ ꓬꓲ ꓪꓽ ꓠꓬ ꓪꓴ-ꓢ ꓐꓯˍ ꓟ ꓔꓯ ꓟꓽ ꓠ ꓠꓹ ꓠꓹ ꓢ-ꓓꓯ ꓐꓯˍ ꓟ ꓔꓯ ꓠ ꓠꓹ ꓢꓲ ꓠꓬꓲ ꓢꓲ ꓢꓲ ꓖꓳ ꓟ ꓔꓯ ꓜꓽ ꓢꓲ ꓠꓬꓲ ꓪꓴ-ꓢ ꓔꓯ ꓛꓬ ꓟ ꓝꓴꓲ ꓬꓰ ꓗꓷ ꓟ ꓥ ꓡꓳ꓿ ꓖꓳ ꓡꓱ ꓠꓬꓲ ꓫꓵꓽ ꓧꓪ ꓤ ꓐꓴ ꓪꓴ-ꓢ ꓠꓬ ꓣꓳ ꓙꓲ-ꓢꓴ ꓢꓲ ꓤ ꓐꓴ ꓔꓯ ꓮ ꓘꓶ ꓞꓲ ꓙꓲˍ ꓟ ꓕꓱ ꓟ ꓔꓯ ꓣꓳ ꓢꓷꓸ ꓔ ꓠꓹ ꓟ ꓮ ꓘꓶ ꓞꓲ ꓣꓳ ꓚꓬꓹ ꓟ ꓔꓯ ꓣꓳ ꓟꓴꓽ ꓖꓪ ꓫꓵꓽ ꓞꓲ ꓢ ꓚꓱꓹ ꓗꓪ ꓐꓰ ꓝꓮꓲ ꓡꓯꓼ ꓫꓵ ꓣꓳ ꓢꓳ ꓣꓳ ꓓꓴ ꓬꓰ ꓡꓯ꓿ ꓟꓴꓽ ꓖꓪ ꓫꓵꓽ ꓞꓲ ꓢ ꓚꓱꓹ ꓗꓪ ꓐꓰ ꓣꓳ ꓔꓯ ꓟꓸ ꓖꓶ ꓡ ꓟ ꓟꓸ ꓟꓲ ꓠꓬꓲꓽ ꓕꓳꓼ ꓕꓲ ꓕꓳꓼ ꓟ ꓠꓬ ꓞꓳ ꓥꓶ ꓐꓴ ꓙꓳ ꓢ ꓔꓬ ꓢ ꓟ ꓔꓯ ꓟꓳꓻ ꓕꓯ ꓥꓪ ꓮꓽ ꓡ ꓡꓱꓸ ꓙꓰꓳ ꓐꓯˍ ꓟ ꓥ ꓡꓳ꓿ ꓟꓴꓽ ꓖꓪ ꓫꓵꓽ ꓞꓲ ꓢ ꓚꓱꓹ ꓠꓬꓲꓽ ꓝꓲꓸ ꓗꓪ ꓐꓰ ꓞꓲ ꓥꓪꓽ ꓝꓲꓸ ꓗꓪ ꓞꓲ ꓟ ꓟꓸ ꓟꓲ ꓔꓯ ꓵ ꓡꓯ꓿ ꓥꓪ ꓔꓯ ꓐꓯ ꓠꓽ ꓥꓪ ꓞꓲ ꓒꓯꓹ ꓠꓬ ꓮꓽ ꓡ ꓞꓲ ꓕꓲ ꓗꓷꓳ꓾ ꓥꓪ ꓞꓲ ꓕꓳꓼ ꓠꓬ ꓮꓽ ꓡ ꓡꓱꓸ ꓞꓷꓼ ꓬꓰꓳ꓿ ꓮ ꓡꓲꓳ ꓐꓯ ꓠꓬ ꓞꓳ ꓥꓶ ꓐꓴ ꓶꓼ ꓞꓳꓹ ꓟ ꓔꓯ ꓥꓪ ꓟꓳꓻ ꓕꓯ ꓥꓪ ꓠꓬ ꓠꓲꓹ ꓘꓹ ꓢꓴ ꓔꓯ ꓟꓬ ꓦꓯꓸ ꓡꓳ꓿ ꓮ ꓡꓲꓳ ꓐꓯ ꓠꓬ ꓬꓲ ꓪꓽ ꓠꓽ ꓠꓻ ꓧꓳ ꓠꓻ ꓑꓰꓹ ꓟ ꓟꓽ ꓙꓳ꓿ ꓬꓲ ꓪꓽ ꓢꓯꓼ ꓪꓽ ꓠꓬ ꓕꓶꓻ ꓡꓰꓳ꓿ ꓬꓲ ꓪꓽ ꓠꓬ ꓠꓱꓸ ꓐꓯꓼ ꓢꓴ ꓫꓸ ꓙꓵˍ ꓟ ꓡꓰ ꓐꓰ ꓟꓽ ꓫꓸ ꓙꓵ꓿ ꓠꓱꓸ ꓐꓯꓼ ꓢꓴ ꓔꓯ ꓗꓷ ꓡꓰˍ ꓟ ꓫꓸ ꓘꓶꓻ ꓓꓴ ꓟꓲ ꓬꓲ ꓪꓽ ꓔꓯ ꓟꓽ ꓗꓷ ꓡꓰ꓿ ꓖꓳ ꓡꓱ ꓠꓬꓲ ꓘꓶꓽ ꓘꓹ ꓠꓲꓹ ꓠꓬ ꓡꓲ ꓪꓳꓼ ꓡꓰ ꓐꓰ ꓬꓲ ꓪꓽ ꓗꓶꓸ ꓝꓲꓸ ꓗꓪ ꓓꓱꓼ ꓔ ꓡꓳ꓿ ꓜꓲꓽ ꓜꓲꓽ ꓑꓰꓹ ꓑꓰꓹ ꓬꓰˍ ꓟ ꓠꓬ ꓐꓵ ꓞꓲꓽ ꓡꓰ ꓐꓰ ꓬꓲ ꓪꓽ ꓔꓯ ꓪꓸ ꓔ ꓡꓳ꓿ ꓞꓲꓽˍ ꓟ ꓑꓶꓸ ꓓꓴ ꓬꓲ ꓪꓽ ꓟꓬ ꓢꓲꓽ ꓟꓵꓹ ꓟꓵꓹ ꓟꓴ ꓗꓹ ꓡꓳ꓿ ꓢꓯꓸ ꓠꓲꓹ ꓡꓰ ꓬꓲ ꓪꓽ ꓔꓯ ꓐꓲ ꓡꓶꓽ ꓡꓰ ꓝꓲˍ ꓡꓳ꓿ ꓬꓲ ꓪꓽ ꓠꓬ ꓞꓳ ꓤ ꓔꓯ ꓪꓽ ꓫꓱ ꓢꓲ ꓥꓶˍ ꓟ ꓠꓲꓹ ꓟ ꓡꓰ ꓠꓬꓲꓸ ꓠꓬꓲ ꓤꓲꓽ ꓠꓬꓲ ꓬꓰˍ ꓟ ꓔꓯ ꓚꓸ ꓡꓳ꓿ ꓬꓲ ꓪꓽ ꓠꓬ ꓟꓴˍ ꓟ ꓫꓸ ꓕꓱ ꓢꓲ ꓞꓳ ꓤ ꓔꓯ ꓟꓳꓻ ꓟꓽ ꓟꓵ꓿ ꓬꓲ ꓪꓽ ꓟꓷꓽ ꓠꓷꓹ ꓠꓬ ꓟꓴꓽ ꓗꓪ ꓔꓯ ꓔꓳꓹ ꓢꓲ ꓬꓲ ꓪꓽ ꓡ ꓛꓱ ꓠꓬ ꓟꓵꓽ ꓗꓳꓹ ꓓꓵ ꓓꓵ ꓗꓪ ꓒꓳꓹ ꓔꓳꓹ ꓔꓬ ꓡꓳ꓿ ꓖꓳ ꓡꓱ ꓠꓬꓲ ꓪꓴ-ꓢ ꓑ ꓫꓬꓼ ꓠꓬ ꓒꓳꓹ ꓙꓰ ꓒꓳꓹ ꓡ ꓬꓰ ꓢꓲ ꓬꓲꓻ ꓙꓬ ꓮꓽ ꓟꓬꓹ ꓓꓳꓻˍ ꓟ ꓡꓰ ꓐꓰ ꓞꓳ ꓥꓶ ꓜꓴꓽ ꓬꓲ ꓖꓴ ꓓꓵꓽ ꓡꓰˍ ꓡꓳ꓿ ꓖꓳ ꓡꓱ ꓢꓲ ꓬꓲ ꓪꓽ ꓡꓰ ꓪꓴ-ꓢ ꓠꓬ ꓮ ꓡꓲ ꓢꓲ ꓢꓷꓸˍ ꓡꓳ꓿ ꓟꓳꓻ ꓡꓳꓹ ꓬꓰ-ꓢꓴ ꓠꓯꓸꓼ ꓗꓪ ꓢꓷꓸ ꓠꓲꓹ ꓜꓳꓽˍ ꓡ ꓐꓯˍ ꓡꓳ꓿ ꓠꓬꓲ ꓠꓹ ꓕꓱ ꓕꓲ ꓧꓳꓽ ꓟ ꓠꓬ ꓞꓳ ꓥꓶ ꓥ ꓡꓳ꓿ ꓬꓲ ꓪꓽ ꓠꓬ ꓮ ꓕꓯꓽˍ ꓟꓲ ꓜꓳꓽ ꓢ ꓔꓬ ꓢ ꓢꓲ ꓒꓴ ꓤ ꓫꓵ ꓤ ꓟꓬꓽ ꓡ ꓡꓳ꓿ ꓖꓳ ꓡꓱ ꓠꓬꓲ ꓥꓪ ꓠꓲꓹ ꓟ ꓔꓯ ꓢꓲꓽ ꓫꓬ ꓡꓰ ꓝꓲˍ ꓟ ꓠꓬ ꓮꓽ ꓔꓳˍ ꓡꓰꓽ ꓥ ꓡꓳ꓿ ꓛꓬꓻ ꓖꓴ ꓟꓽ ꓙꓳˍ ꓟꓲ ꓥꓪ ꓡꓯꓼ ꓒꓯꓹ ꓞꓲꓽˍ ꓟ ꓠꓬ ꓮꓽ ꓔꓳˍ ꓡꓰꓽ ꓥꓳ꓿ ꓮ ꓡꓲꓳ ꓐꓯ ꓠꓬ ꓕꓲ ꓠꓬꓲ ꓡꓱꓸꓼ ꓥꓪ ꓔꓯ ꓓꓶꓽˍ ꓡꓳ꓿ ꓕꓲ ꓠꓯꓼ ꓡꓰ ꓕꓲ ꓠꓯꓼ ꓟꓸ ꓙꓽˍ ꓟ ꓥꓪ ꓟꓶˍ ꓡꓳ꓿ ꓫꓬꓹ ꓧꓪ ꓤ ꓐꓴ꓾ ꓟꓴꓽ ꓖꓪ ꓕꓱ ꓕꓲ ꓚꓱꓹ ꓟ ꓔꓯ ꓐꓳ ꓢꓴ ꓠꓬ ꓪ ꓔꓲ ꓓ-ꓪꓵ ꓦꓬꓼ ꓠꓬꓲ ꓗꓪ ꓪꓴ-ꓢ ꓑ ꓫꓬꓼ ꓐꓴ ꓔꓯ ꓧꓳꓽ ꓔ ꓢꓲ ꓠꓬꓲ ꓟꓴꓽ ꓖꓪ ꓧꓳꓽ ꓖꓪ ꓢꓴ ꓱꓹ-ꓢꓲ-ꓩꓴ ꓐꓯ ꓕꓲ ꓣꓳ ꓟ ꓥ ꓡꓳ꓿ ꓕꓲ ꓧꓪꓹ ꓙꓳ ꓕꓯ ꓱꓹ-ꓢꓲ-ꓩꓴ ꓬꓲ ꓠꓬ ꓞꓳ ꓥꓶ ꓐꓴ ꓜꓳꓻ ꓢ ꓔꓬ ꓢ ꓔꓬ ꓟ ꓶ ꓞꓳ ꓫꓱꓹ ꓞꓳ ꓔꓬ ꓟ ꓔꓯ ꓡꓳꓸ ꓟꓳꓻ ꓡꓰ ꓕꓯ ꓬꓲ ꓠꓲꓹ ꓟ ꓗꓪ ꓘꓶꓸ ꓘꓶꓸ ꓡꓶꓽ ꓡ ꓡꓳ꓿ ꓬꓲ ꓠꓲꓹ ꓟ ꓗꓪ ꓪꓴ-ꓢ ꓙꓲ ꓫꓬ ꓟ ꓔꓯ ꓓꓵꓽ ꓙꓽ ꓟꓬꓽ ꓡ ꓡꓳ ꓐꓰ 13 ꓝꓲꓸ ꓐꓰ 12 ꓝꓲꓸ ꓗꓪ ꓡꓳꓸ ꓗ ꓣꓳ ꓢꓷꓸ ꓓ ꓡꓳ꓿ ꓞꓳ ꓥꓶ ꓐꓴ ꓖꓳ ꓕꓲ ꓧꓳꓽ ꓟ ꓮ ꓡꓲ ꓐꓰ ꓜꓳꓻ ꓢ ꓔꓬ ꓢ ꓦꓲ ꓠꓬꓲ ꓬꓲ ꓪꓽ ꓮ ꓡꓲ ꓐꓰ ꓬꓰˍ ꓟ ꓕꓱ ꓟ ꓔꓯ ꓠꓬ 4 ꓝꓲꓸ ꓗꓪ ꓐꓰ ꓗꓪ 11 ꓝꓲꓸ ꓗꓪ ꓞꓲ ꓡꓳꓸ ꓠꓬꓲ ꓖꓶ ꓐꓯ ꓣꓳ ꓡꓳꓸ ꓟꓳ ꓓ꓿ ꓬꓲ ꓪꓽ ꓠꓬ ꓒꓴ ꓜꓳ ꓫꓵ ꓙꓳˍ ꓠꓬꓲ ꓠꓱꓸ ꓐꓯꓼ ꓢꓴ ꓮ ꓡꓲ ꓐꓰ ꓜꓽ ꓓꓴ ꓓꓳꓻ ꓓꓴ ꓔꓬ ꓖꓴ ꓠꓬꓲ ꓖꓴ ꓶꓼ ꓓꓴ ꓖꓪꓽ ꓓꓴ ꓤ ꓫꓵꓸ ꓤ ꓠꓱ ꓐꓳ ꓐꓱ ꓶ ꓬꓲ ꓪꓽ ꓫꓬꓼ ꓕꓵꓼ ꓪꓴꓽ ꓧꓶ ꓔꓬ ꓟꓽ ꓛꓵ꓿ ꓠꓱꓸ ꓐꓯꓼ ꓢꓴ ꓔꓯ ꓔꓳꓹ ꓜꓳꓽ ꓡ ꓟ ꓤꓲ ꓦꓬꓼ ꓠꓬꓲ ꓕꓱ ꓟ ꓗꓪ ꓟ ꓢꓸ ꓓꓴ ꓘꓶꓻ ꓡꓶꓽ ꓓꓴ ꓬꓲ ꓪꓽ ꓔꓯ ꓟꓽ ꓔꓳꓹ ꓜꓳꓽ ꓡ꓿ ꓬꓲ ꓪꓽ ꓔꓯ ꓔꓳꓹ ꓜꓳꓽ ꓡ ꓥ ꓟꓲ ꓬꓲ ꓪꓽ ꓢ ꓢ ꓡꓳ ꓡꓳ ꓡꓰ ꓗꓳꓸ ꓙꓰ ꓐ ꓡ ꓡꓳ꓿ ꓖꓳ ꓡꓱ ꓠꓬꓲ ꓬꓲ ꓪꓽ ꓠꓬ ꓬꓲ ꓪꓽ ꓠꓲꓹ ꓟ ꓠꓬ ꓡꓰ ꓗꓷ ꓡ ꓘꓶꓽ ꓘꓹ ꓔꓴ ꓡ ꓡꓳ꓿ ꓠꓲꓹ ꓟ ꓟꓳꓻ ꓔꓴ ꓡ ꓡꓳ꓿ ꓖꓳ ꓡꓱ ꓢꓲ ꓠꓬꓲ ꓬꓲ ꓪꓽ ꓠꓬ ꓗꓪ ꓞꓳ ꓢ ꓐꓴ ꓔꓯ ꓟꓳꓻ ꓟꓽ ꓟꓵ꓿ ꓬꓲ ꓪꓽ ꓠꓬ ꓞꓳ ꓢ ꓐꓴ ꓔꓯ ꓟꓳꓻ ꓟꓽ ꓟꓵ ꓟ ꓡꓰ ꓟꓽ ꓞꓲ ꓬꓲ ꓪꓽ ꓔꓯ ꓠꓬꓲꓸ ꓤꓶ ꓠꓬꓲ ꓬꓰ ꓩꓴ ꓡ ꓡꓳ꓿ ꓖꓳ ꓡꓱ ꓠꓬ ꓞꓳ ꓥꓶ ꓕꓱ ꓕꓲ ꓐꓴ ꓟ ꓠꓬ ꓥꓶˍ ꓟ ꓚꓱꓹ ꓗꓪ ꓐꓰ ꓟꓽ ꓢꓲꓽ ꓟꓽ ꓫꓬ ꓟ ꓚꓱꓹ ꓗꓪ ꓐꓰ ꓒꓴ ꓮꓽ ꓘꓶꓸ ꓧꓪ꓾ ꓠꓬꓲꓸ ꓤꓶˍ ꓟ ꓗꓪ ꓐꓰ ꓒꓴ ꓮꓽ ꓘꓶꓸ ꓧꓪ ꓠꓬ ꓮꓽ ꓘꓶꓸ ꓐꓳ ꓡ ꓔꓬ ꓡꓳ꓿ ꓖꓳ ꓟ ꓡꓰ ꓟꓽ ꓞꓲ ꓬꓲ ꓪꓽ ꓠꓬ ꓡ ꓞꓳ ꓔꓯ ꓠꓬꓲꓸ ꓤꓶ ꓟꓳꓻ ꓟꓽ ꓟꓵ ꓟ ꓡꓰ ꓟꓽ ꓞꓲ ꓪꓴ-ꓢ ꓔꓯ ꓥ ꓟꓲ ꓟꓳꓻ ꓟꓽ ꓟꓵ ꓟ ꓐꓯ ꓘꓶ ꓫꓸ ꓕꓱˍ ꓡꓳ꓿ ꓪꓴ-ꓢ ꓔꓯ ꓥ ꓟꓲ ꓬꓲ ꓪꓽ ꓤꓲꓺˍ ꓟ ꓐꓯ ꓘꓶ ꓫꓸ ꓕꓱˍ ꓡꓳ꓿ ꓬꓲ ꓪꓽ ꓬꓲꓼ ꓔꓬ ꓟ ꓥꓶˍ ꓟ ꓕꓱ ꓟ ꓢꓴ ꓔꓯ ꓠꓬꓲꓸ ꓤꓶꓻ ꓔꓬ ꓟ ꓕꓱ ꓟ ꓠꓬ ꓪꓴ-ꓢ ꓟꓳꓻ ꓟꓽ ꓘꓴ꓾ ꓪꓴ-ꓢ ꓢꓷꓸ ꓟꓽ ꓘꓴ꓿ ꓥꓪ ꓠꓴꓽ ꓜꓳꓻ ꓢ ꓔꓬ ꓢ ꓟ ꓥꓪ ꓠꓴꓽ ꓔꓯ ꓜꓳꓽˍ ꓟ ꓮꓽ ꓙꓵ ꓠꓬ ꓥꓪ ꓠꓴꓽ ꓚꓲ ꓛꓬ ꓫꓬꓼ ꓪꓽ ꓗꓪ ꓐꓰ ꓧꓪ ꓔ ꓪꓴ-ꓢ ꓖꓶ ꓡ ꓟ ꓟꓽ ꓥ ꓐꓯ ꓦꓲ ꓠꓬꓲ ꓪꓴ-ꓢ ꓔꓯ ꓟꓳꓻ ꓟꓽ ꓟꓵ ꓟ ꓐꓯ ꓘꓶ꓾ ꓪꓴ-ꓢ ꓔꓯ ꓤꓲꓺˍ ꓟ ꓐꓯ ꓘꓶ ꓫꓸ ꓕꓱˍ ꓡꓳ꓿ ꓞꓳ ꓥꓶ ꓖꓳ ꓕꓲ ꓧꓳꓽ ꓟ ꓖꓳ ꓘꓶ ꓞꓲ ꓥꓶˍ ꓟ ꓖꓳ ꓘꓶ ꓞꓲ ꓥꓶˍ ꓟꓲ ꓮ ꓕꓯꓽ ꓟꓲ ꓜꓳꓻ ꓢ ꓔꓬ ꓢ ꓔꓬ ꓟ ꓔꓯ ꓪꓴ-ꓢ ꓑ ꓫꓬꓼ ꓥ ꓟ ꓬꓳ-ꓢꓷ-ꓩꓴ ꓬꓲ ꓡꓳꓸ ꓟꓳꓻ ꓗꓷ ꓕꓯ ꓬꓲ ꓠꓲꓹ ꓟ ꓗꓪ ꓮꓽ ꓘꓶꓸ ꓓꓵꓽ ꓙꓽ ꓪꓴꓽ ꓧꓶ ꓡ ꓡꓳ꓿ ꓬꓲ ꓠꓲꓹ ꓟ ꓗꓪ ꓮꓽ ꓘꓶꓸ ꓘꓶꓻ ꓡꓶꓽ ꓡ ꓡꓳ꓿ ꓥꓪ ꓠꓬ ꓬꓲ ꓠꓲꓹ ꓟ ꓗꓪ ꓮꓽ ꓘꓶꓸ ꓮ ꓡꓲ ꓫꓵꓽ ꓗꓪ ꓞꓲ ꓓꓵꓽ ꓙꓽ ꓞꓲ ꓡ ꓡ ꓐꓯ ꓠꓬ 13 ꓝꓲꓸ ꓗꓪ ꓡꓳꓸ ꓠꓬꓲ ꓖꓶ ꓠꓬ ꓬꓲ ꓚꓲ ꓛꓬ ꓪꓴ-ꓢ ꓔꓯ ꓠꓲꓹ ꓡꓳ ꓡꓳ ꓡꓰ ꓣꓱꓽ ꓙ ꓔꓬ ꓟ ꓪꓴ-ꓢ ꓠꓲꓹ ꓡꓶꓽ ꓔꓯ ꓮꓽ ꓘꓶꓸ ꓫꓬꓼ ꓕꓱ ꓦꓲ ꓠꓬꓲ ꓞꓳ ꓔꓬ ꓟ ꓕꓱ ꓟ ꓠꓬ ꓮꓽ ꓔꓳ ꓬꓲ ꓖꓳ ꓥꓳ꓿ ꓖꓳ ꓪꓴ-ꓢ ꓠꓲꓹ ꓡꓶꓽ ꓔꓯ ꓟꓽ ꓞꓳ ꓢꓴ ꓪꓴ ꓡꓶꓸ ꓠꓬꓲ ꓜꓳꓻ ꓢ ꓔꓬ ꓢ ꓔꓬ꓿ ꓥꓪ ꓠꓬ ꓪꓴ-ꓢ ꓠꓲꓹ ꓡꓶꓽ ꓔꓯ ꓞꓳ ꓔꓬ ꓥ ꓟꓲ ꓕꓲ ꓠꓬꓲ ꓡꓰ ꓕꓲ ꓠꓬꓲ ꓫꓸ ꓙꓵˍ ꓟ ꓔꓳꓹ ꓜꓳꓽ ꓔꓬ꓿ ꓪꓴ-ꓢ ꓠꓲꓹ ꓡꓶꓽ ꓔꓯ ꓞꓳ ꓦꓲ ꓠꓬꓲ ꓮꓸ ꓫꓵ ꓬꓰ ꓮꓸ ꓫꓵ ꓙꓲ ꓖꓴ ꓟꓽ ꓙꓳ ꓐꓰ ꓓꓵꓽ ꓙꓽ ꓗꓪ ꓞꓲ ꓗꓷ ꓡꓰꓳ ꓐꓰ ꓣꓳ ꓔꓯ 13 ꓝꓲꓸ ꓗꓪ ꓣꓳ ꓔꓯ ꓟꓸ ꓖꓶ ꓡ ꓡꓳ꓿ ꓫꓬꓹ ꓧꓪ ꓤ ꓐꓴ ꓝꓮꓲ ꓠꓬ ꓬꓲ ꓤꓶꓻ ꓦꓬꓼ ꓠꓬꓲ ꓗꓪ ꓔꓳꓹ ꓜꓳꓽ ꓔꓬ ꓟ ꓢꓸ ꓓꓴ ꓘꓶꓻ ꓡꓶꓽ ꓓꓴ ꓕꓱ ꓟ ꓠꓬ ꓪꓴ-ꓢ ꓡꓰ ꓬꓲ ꓔꓯ ꓟꓸ ꓙꓽ ꓔꓬ ꓟ ꓥ ꓡꓳ ꓐꓰ ꓦꓲ ꓠꓬꓲ ꓬꓲ ꓕꓱ ꓡꓱ ꓙꓵꓻ ꓘꓳ ꓣꓴˍ ꓟ ꓗꓪ ꓐꓰ ꓬꓲ ꓠꓬ ꓪꓴ-ꓢ ꓔꓯ ꓟꓬꓽ ꓠꓬꓲ ꓓꓵꓽ ꓙꓽ ꓟꓬꓽ ꓡ꓾ ꓪꓴ-ꓢ ꓙꓲ ꓫꓬꓹ ꓟ ꓔꓯ ꓟꓬꓽ ꓠꓬꓲ ꓬꓲ ꓙꓵꓽ ꓟꓳꓽ ꓡ ꓡꓳ ꓐꓰ 14 ꓝꓲꓸ ꓗꓪ ꓣꓳ ꓡꓳꓸ ꓪ ꓢꓷꓸ ꓓꓻ ꓡꓳ ꓥ꓿ ꓠꓲꓹ ꓠꓵ ꓟ ꓫꓬꓹ ꓧꓪ ꓤ ꓐꓴ ꓠꓴ ꓥ ꓟꓲ ꓠꓴ ꓖꓽ ꓡꓯꓼ ꓖꓽ ꓜꓲˍ ꓟ ꓞꓳ ꓥꓶ ꓐꓴ ꓪꓴ-ꓢ ꓠꓲꓹ ꓡꓶꓽ ꓟꓽ ꓞꓳ ꓢꓴ ꓐꓴ ꓜꓳꓻ ꓢ ꓔꓬ ꓢ ꓟ ꓶꓼ ꓞꓳ ꓫꓱꓹ ꓞꓳ ꓔꓬ ꓟ ꓔꓯ ꓡꓳꓸ ꓢꓲ ꓠꓬꓲ ꓪꓴ-ꓢ ꓙꓲ ꓫꓬꓹ ꓡꓳ꓾ ꓪꓴ-ꓢ ꓠꓬ ꓚꓵ ꓚꓵ ꓔꓱꓹ ꓜꓳꓽˍ ꓡꓳ ꓐꓯˍ ꓟ ꓕꓱ ꓟ ꓔꓯ ꓠꓴ ꓓꓵꓽ ꓙꓽ ꓟꓬꓽ ꓔꓬ ꓡ꓿ ꓫꓬꓹ ꓧꓪ ꓤ ꓐꓴ ꓠꓴ ꓕꓱ ꓡꓱ ꓐꓰ ꓓꓵꓽ ꓙꓽ ꓟꓬꓽ ꓡ ꓠꓬ ꓮ ꓡꓲ ꓬꓰ ꓠ ꓗꓹ ꓡ꓿ ꓬꓳ-ꓢꓷ-ꓩꓴ ꓬꓲ ꓪꓴ-ꓢ ꓔꓯ ꓕꓱ ꓡꓱ ꓐꓰ ꓓꓵꓽ ꓙꓽ ꓟꓬꓽ ꓡ ꓕꓯ ꓬꓲ ꓮ ꓡꓲ ꓬꓰˍ ꓟ ꓔꓯ ꓣꓳ ꓢꓳ ꓣꓴ ꓬꓰ ꓡꓯ꓿ ꓟꓴꓽ ꓗꓪ ꓕꓶ 73 ꓚꓱꓹ ꓗꓪ ꓐꓰ ꓣꓳ ꓔꓯ ꓟꓸ ꓖꓶ ꓡ ꓟ ꓟꓸ ꓟꓲ ꓢ ꓕꓳ ꓕꓲ ꓕꓳ ꓟ ꓠꓬ ꓡꓳꓹ ꓬꓰˍ ꓟ ꓕꓲ ꓕꓳ ꓟ ꓠꓬ ꓮꓸ ꓫꓵ ꓔꓯˍ ꓟꓲ ꓦ ꓕꓲ ꓒꓳꓹ ꓗꓪ ꓐꓰ ꓟꓳꓻ ꓐ ꓡ ꓝꓲ ꓐꓯˍ ꓟ ꓥ ꓡꓳ꓿ ꓣꓳ 15 ꓝꓲꓸ ꓗꓪ ꓐꓰ ꓡꓳꓹ ꓬꓰ ꓗꓪ ꓞꓲ ꓵ ꓥꓳ꓿ ꓮꓽ ꓧꓪꓹ ꓥꓪ ꓡꓰ ꓥꓪ ꓠꓬ ꓬꓲ ꓕꓱ ꓡꓱ ꓐꓯ ꓓꓳ ꓡ ꓥꓳ ꓐꓰ ꓐꓯ ꓗꓷ ꓐꓷˍ ꓠꓬ ꓥꓪ ꓠꓽ ꓠꓴ ꓤ ꓠꓱ ꓐꓴ ꓔꓯ ꓠꓲꓹ ꓟ ꓠꓬꓲꓽ ꓔꓱꓹ ꓬꓰ ꓗꓷ ꓡꓳ ꓫꓵꓽ ꓥ ꓡꓳ꓿ ꓫꓵꓽ ꓪꓴ ꓕꓱ ꓟ ꓔꓯ ꓥꓪ ꓙꓽ ꓙꓵꓼ ꓡꓰ ꓠꓹ ꓟ ꓥꓪ ꓓꓵꓽ ꓙꓽ ꓔꓬ ꓕꓯ ꓙꓽ ꓙꓵꓼ ꓫꓸ ꓟ ꓕꓲ ꓫꓵꓽ ꓥ ꓡꓳ ꓐꓰ ꓥꓪ ꓡꓳꓸ ꓓꓳ ꓡ ꓡꓳ꓿ ꓖꓳ ꓡꓱ ꓥ ꓟꓲ ꓪꓴ-ꓢ ꓬꓲ ꓢꓲꓽ ꓫꓬ ꓖꓴ ꓠꓯꓸꓼ ꓗꓪ ꓥꓪ ꓓꓵꓽ ꓡꓰ ꓢꓲ ꓬꓲ ꓪꓽ ꓡꓳꓹ ꓬꓰˍ ꓟ ꓔꓯ ꓓꓵꓽ ꓙꓽ ꓠꓬꓲˍ ꓕꓯ ꓙꓽ ꓙꓵꓼ ꓡꓰꓳ꓿ ꓚꓵ ꓚꓵ ꓠꓴ ꓡꓰ ꓬꓲ ꓪꓽ ꓔꓯ ꓬꓲꓻ ꓡꓱꓼˍ ꓟ ꓗꓪ ꓔꓬ ꓝꓲˍ ꓡꓳ꓿ ꓠꓴ ꓡꓰ ꓬꓲ ꓪꓽ ꓔꓯ ꓟꓶꓽ ꓬꓰ ꓖꓴ ꓗꓪ ꓛꓰꓻ ꓓꓵꓽ ꓡꓰ ꓝꓲˍ ꓡꓳ꓿ ꓬꓲ ꓪꓽ ꓠꓬ ꓕꓲ ꓕꓳꓼ ꓐꓰ ꓮꓽ ꓘꓶꓻ ꓛꓲ ꓐꓬ ꓡꓰˍ ꓟ ꓒꓱꓼ ꓡ ꓡꓳ ꓟ꓿ ꓬꓲ ꓪꓽ ꓠꓬ ꓜꓳ ꓦꓲ ꓓꓴ ꓗꓪ ꓐꓰ ꓞꓴ ꓛꓰꓹ ꓡꓰ ꓢꓲ ꓡꓳꓹ ꓬꓰ ꓖꓴ꓿ ꓡ ꓞꓳ ꓬꓲꓼ ꓟꓶ ꓧꓪꓸ ꓛꓲ ꓡ ꓕꓯ ꓬꓲ ꓬꓲꓼ ꓟꓬ ꓘꓳˍ ꓟ ꓔꓯ ꓮ ꓡꓲ ꓟꓳꓻ ꓟꓽ ꓟꓵ ꓠꓬ ꓢꓲ ꓒꓽꓳ ꓠꓴ ꓧꓪꓸ ꓛꓲ ꓡ ꓕꓯ ꓠꓴ ꓡꓰ ꓬꓲ ꓪꓽ ꓒꓱꓽ ꓔꓯ ꓬꓲ ꓖꓳ ꓡꓱ ꓟꓳꓻ ꓟꓽ ꓟꓵ ꓐꓰ ꓬꓰ ꓖꓶˍ ꓥꓳ꓿ ꓮ ꓡꓲꓳ ꓐꓯ ꓠꓬ ꓧꓶꓸ ꓕꓯ ꓡꓰ ꓥꓪ ꓠꓲꓹ ꓗꓷ ꓔꓴ ꓡ ꓢꓲ ꓠꓲꓹ ꓟ ꓠꓯꓸ ꓠꓯꓸ ꓗꓪ ꓮꓽ ꓘꓶꓸ ꓫꓸ ꓡꓰˍ ꓕꓯ ꓥꓪ ꓠꓬ ꓮꓸ ꓫꓵ ꓟꓲ ꓟꓽ ꓢꓷꓸ ꓟ ꓞꓳ ꓙꓲꓽ ꓬꓰ ꓢꓲ ꓠꓴ ꓟꓲꓽ ꓙꓬ ꓗꓪ ꓙꓱꓽ ꓤ ꓡꓰ ꓐꓰ ꓗꓹ ꓡꓳ꓿ ꓖꓳ ꓡꓱ ꓥ ꓟꓲ ꓥꓪ ꓠꓬ ꓮꓸ ꓕꓯꓽ ꓟꓲ ꓠꓴ ꓐꓰ ꓔꓬ ꓡꓳ꓿ ꓠꓴ ꓡꓰ ꓥꓪ ꓡꓯꓼ ꓙ ꓗꓪ ꓣꓴ ꓔ ꓖꓶˍ ꓡꓳ꓿ ꓠꓴ ꓚꓰꓹ ꓔ ꓟ ꓜꓴꓽ ꓬꓲꓹ ꓡꓰ ꓠꓴ ꓥꓪ ꓔꓯ ꓧꓳꓽ ꓟꓸ ꓖꓶˍ ꓡꓳ꓿ ꓖꓳ ꓡꓱ ꓢꓲ ꓗꓸ ꓠꓯꓸ ꓠꓬ ꓐꓱꓼ ꓡꓱꓼ ꓡꓱꓼˍ ꓟ ꓗꓪ ꓥꓪ ꓔꓯ ꓘꓳ ꓣꓴ ꓗꓷˍ ꓥꓳ꓿ ꓠꓴ ꓮ ꓡꓲ ꓟꓽ ꓥ ꓠꓬ ꓟꓴꓽ ꓗꓪ ꓕꓯꓽ ꓢꓲ ꓗꓪ ꓥꓪ ꓮꓽ ꓟ ꓙꓳ ꓢꓰꓽ꓿ ꓠꓴ ꓮ ꓡꓲ ꓟꓽ ꓥ ꓠꓬ ꓟꓲ ꓠꓯ ꓕꓯꓽ ꓢꓲ ꓗꓪ ꓥ ꓟꓲ ꓥꓪ ꓠꓲꓹ ꓥꓳꓺˍ ꓟ ꓠꓱꓸ ꓐꓯꓼ ꓟꓽ ꓙꓳ꓿ ꓥꓪ ꓧꓪꓽ ꓖꓳ ꓓꓱꓽˍ ꓐꓰ ꓥꓪ ꓠꓲꓹ ꓟ ꓠꓬ ꓡꓳꓹ ꓬꓰˍ ꓥꓳ꓿ ꓖꓳ ꓡꓱ ꓥ ꓟꓲ ꓪꓴ-ꓢ ꓠꓬ ꓥꓪ ꓠꓲꓹ ꓟ ꓬꓲ ꓢꓯꓼ ꓪꓽ ꓐꓰ ꓕꓲ ꓞꓲꓼ ꓕꓲ ꓑ ꓥꓪ ꓣꓷꓽ ꓥ ꓡꓳ꓿ ꓮ ꓡꓲꓳ ꓐꓯ ꓠꓬ ꓠꓬꓲ ꓠꓹ ꓠꓴ ꓔꓯ ꓐꓰ ꓶꓽ ꓤ ꓗꓳꓹ ꓞꓹ ꓢꓴ ꓬꓲ ꓪꓽ ꓠꓬ ꓟꓶꓽ ꓬꓰˍ ꓥꓳ꓿ ꓠꓴ ꓔꓯ ꓐꓰ ꓧꓹ ꓙꓰ ꓢꓲ ꓦꓬꓼ ꓛꓳꓽ ꓧꓪ ꓢꓴ ꓬꓲ ꓪꓽ ꓮꓽ ꓙꓵ ꓔꓯ ꓠꓴ ꓡꓰ ꓟꓶꓽ ꓬꓰ ꓝꓲˍ ꓥꓳ꓿ ꓪꓴ-ꓢ ꓔꓯ ꓠꓶꓽ ꓡꓰˍ ꓟ ꓠꓽ ꓥꓪ ꓐꓱ ꓶ ꓙꓲˍ ꓟ ꓥ ꓡꓳ꓿ ꓠꓴ ꓬꓰˍ ꓟ ꓟꓬꓱꓽ ꓮꓽ ꓙꓵ ꓥꓪ ꓐꓯ ꓟꓳꓸ ꓖꓶ ꓠꓹ ꓟ ꓥꓪ ꓠꓬ ꓢꓲ ꓒꓽ ꓬꓰ ꓧꓳꓽ ꓧꓪ ꓠꓯꓸꓼ ꓗꓪ ꓫꓸ ꓑꓬ ꓖꓴ ꓬꓰ ꓗꓷꓳ꓿ ꓫꓬꓹ ꓧꓪ ꓤ ꓐꓴ꓾ 15 ꓝꓲꓸ ꓗꓪ ꓡꓳꓸ ꓠꓬꓲ ꓗꓷ ꓠꓬ ꓬꓳ-ꓢꓲ-ꓩꓴ ꓬꓲ ꓠꓬ ꓬꓲ ꓗꓪ 4 ꓝꓲꓸ ꓗꓪ ꓐꓰ ꓠꓬꓲ ꓖꓪ 14 ꓝꓲꓸ ꓗꓪ ꓞꓲ ꓐꓯ ꓩꓴ ꓡ ꓟ ꓕꓱ ꓟ ꓠꓬ ꓕꓱ ꓟ ꓔꓯ ꓖꓪ ꓪꓴ-ꓢ ꓑ ꓫꓬꓼ ꓪꓴ ꓔꓯ ꓟꓸ ꓖꓶ ꓬꓰ ꓠꓬ ꓬꓲ ꓠꓬ ꓟꓽ ꓔꓱꓹ ꓟ ꓟꓸ ꓟꓲ ꓟꓸ ꓢꓴ ꓗꓷ ꓡꓰ ꓥꓳ ꓐꓯ ꓟ ꓔꓯ ꓬꓲ ꓠꓲꓹ ꓟ ꓗꓪ ꓢꓲ ꓡꓳ꓿ ꓖꓳ ꓡꓱ ꓥ ꓟꓲ ꓮꓽ ꓘꓶꓸ ꓘꓶꓽ ꓡꓶꓽ ꓓꓴ ꓙꓳˍ ꓟ ꓠꓬ ꓬꓲ ꓠꓲꓹ ꓟ ꓗꓪ ꓡꓰ ꓗꓹ ꓐꓯ ꓠꓬ ꓕꓱ ꓡꓱ ꓐꓰ ꓐꓯ ꓔꓬ ꓟ ꓕꓱ ꓡꓱ ꓐꓰ ꓓꓵꓽ ꓙꓽ ꓔꓬ ꓟ ꓠꓬ ꓟꓽ ꓧ ꓟꓽ ꓥ ꓟꓽ ꓜꓳꓽ ꓐꓯˍ ꓟ ꓔꓯ ꓬꓲ ꓢꓷꓸˍ ꓥ ꓟꓲ ꓮ ꓡꓲ ꓗꓹ ꓠꓬꓲ ꓪꓴ-ꓢ ꓠꓬ ꓞꓳ ꓥꓶ ꓐꓴ ꓔꓯ ꓟꓽ ꓟꓸ ꓜꓽ ꓦꓲ ꓠꓬꓲ ꓙꓲ-ꓫꓬ-ꓢꓴ ꓐꓴ ꓔꓯ ꓟꓸ ꓜꓽ ꓥ꓿ ꓮ ꓡꓲ ꓗꓹ ꓠꓬꓲ ꓪꓴ-ꓢ ꓠꓬ ꓞꓳ ꓥꓶ ꓐꓴ ꓔꓯ ꓙꓳ ꓢ ꓔꓬ ꓢ ꓝꓲˍ ꓥ꓿ ꓙꓲ-ꓫꓬ-ꓢꓴ ꓐꓴ ꓠꓬ ꓪꓴ-ꓢ ꓬꓲ ꓤ ꓠꓱ ꓐꓴ ꓠꓬ ꓮ ꓡꓲ ꓗꓹ ꓠꓬꓲ ꓫꓸ ꓙꓵ ꓟꓶ ꓙꓵ ꓔꓬ ꓥ ꓐꓯˍ ꓟ ꓕꓱ ꓟ ꓔꓯ ꓬꓲ ꓮ ꓡꓲ ꓓꓵꓽ ꓙꓽ ꓥ ꓐꓰ ꓓꓵꓽ ꓙꓽ ꓓꓳ ꓡ ꓟꓽ ꓓ꓿ ꓮꓽ ꓘꓶꓸ ꓓꓵꓽ ꓙꓽ ꓠꓬ ꓮꓽ ꓘꓶꓸ ꓬꓲ ꓠꓲꓹ ꓟ ꓗꓪ ꓘꓶꓻ ꓡꓶꓽ ꓡ ꓡꓳ ꓐꓯˍ ꓟ ꓕꓱ ꓟ ꓔꓯ ꓣꓳ ꓡꓳꓸ ꓟꓳ ꓓꓻ ꓡꓳ ꓥ꓿ ꓣꓳ 15 ꓝꓲꓸ ꓗꓪ ꓡꓳꓸ ꓟꓳ ꓓꓻ ꓡꓳ꓿ 15 ꓝꓲꓸ 60 ꓝꓲꓸ ꓗꓪ ꓖꓶ ꓡꓰ ꓠꓬ ꓬꓲ ꓕꓱ ꓗꓷ ꓞꓲ ꓓꓵꓽ ꓙꓽ ꓘꓶꓻ ꓡꓶꓽ ꓡ ꓠꓬ ꓬꓲ ꓮ ꓡꓲ ꓬꓰˍ ꓡ꓿ 17 ꓝꓲꓸ ꓗꓪ ꓪꓴ-ꓢ ꓬꓲ ꓢꓲꓽ ꓫꓬ ꓖꓴ ꓠꓯꓸꓼ ꓗꓪ ꓓꓵꓽ ꓙꓰˍ ꓡꓳ꓿ ꓫꓬꓹ ꓧꓪ ꓤ ꓐꓴ꓾ ꓬꓲ-ꓢꓴ-ꓩꓴ ꓬꓲ ꓪꓴ-ꓢ ꓟꓲꓽ ꓙꓬ ꓗꓪ ꓓꓵꓽ ꓞꓲ ꓬꓰ ꓕꓯ ꓬꓲ ꓮꓽ ꓢꓳ ꓕꓯ ꓞꓳ ꓥꓶ ꓐꓴ ꓐꓰ ꓪꓴ-ꓢ ꓤ ꓠꓱ ꓐꓴ ꓐꓰ ꓗꓴꓸ ꓙꓲꓽ ꓙꓳ ꓢꓲ ꓬꓲ ꓓꓵꓽ ꓙꓽ ꓔꓬ ꓟ ꓘꓶꓻ ꓡꓶꓽ ꓡꓶꓽ ꓟ ꓮꓽ ꓙꓵ ꓠꓬ ꓫꓬꓼ ꓐꓰ ꓫꓬꓼ ꓡꓰꓳ꓿ ꓬꓲ ꓓꓵꓽ ꓙꓽ ꓪꓴꓽ ꓧꓶ ꓔꓬ ꓟ ꓥ ꓠꓬ ꓬꓲ ꓠꓲꓹ ꓟ ꓫꓸ ꓔꓬ ꓟ ꓠꓬ ꓫꓬꓼ ꓐꓰ ꓫꓬꓼ ꓡꓰꓳ꓿ ꓮ ꓡꓲ ꓗꓹ ꓠꓬꓲ ꓥ ꓡ ꓫꓬꓹ ꓧꓪ ꓤ ꓐꓴ꓿ ꓬꓲ-ꓢꓴ-ꓩꓴ ꓬꓲ ꓠꓬ ꓞꓳ ꓥꓶ ꓐꓴ ꓔꓯ ꓒꓱꓼ ꓢ ꓟ ꓐꓰ ꓙꓲ-ꓫꓬ-ꓢꓴ ꓐꓴ ꓔꓯ ꓒꓱꓼ ꓢ ꓟ ꓕꓱ ꓟ ꓔꓯ ꓪꓴ-ꓢ ꓟꓳꓻ ꓕꓲ ꓒꓳꓹ ꓗꓪ ꓐꓰ ꓟꓳꓻ ꓐ ꓡ ꓠꓬꓲ ꓥ ꓡꓳ꓿ ꓥ ꓠꓬ ꓬꓲ ꓠꓬ ꓦ ꓟꓬ ꓢꓲꓽ ꓗꓪ ꓐꓰ ꓦꓲ ꓠꓬꓲ ꓞꓳ ꓥꓶ ꓐꓴ ꓔꓯ ꓡꓳꓸ ꓐ ꓡ ꓙꓲ-ꓫꓬ-ꓢꓴ ꓐꓴ ꓔꓯ ꓟꓳꓻ ꓐ ꓡ ꓟ ꓑꓶꓸ ꓓꓴ ꓠꓬꓲ ꓥ ꓡꓳ ꓐꓯˍ ꓟ ꓔꓯ ꓣꓳ ꓢꓷꓸ ꓓꓻ ꓡꓳ꓿ ꓥ ꓡꓰ ꓠꓬ ꓬꓲ-ꓢꓴ-ꓩꓴ ꓬꓲ ꓮꓸ ꓫꓵ ꓟꓳˍ ꓡ꓿ ꓖꓳ ꓡꓱ ꓠꓬ ꓫꓬꓹ ꓧꓪ ꓤ ꓐꓴ ꓪꓴ-ꓢ ꓡꓳꓸ ꓟꓳꓻ ꓕꓲ ꓒꓳꓹ ꓗꓪ ꓞꓳ ꓥꓶ ꓐꓴ ꓔꓯ ꓮ ꓡꓲ ꓒꓱꓼ ꓞꓹ ꓟ ꓔꓯ 18 ꓝꓲꓸ ꓗꓪ ꓐꓰ 20 ꓝꓲꓸ ꓝꓮꓲ ꓠꓬ 27 ꓝꓲꓸ ꓗꓪ ꓣꓳ ꓔꓯ ꓕꓱ ꓡꓱ ꓟꓸ ꓖꓶ ꓔ ꓡꓳ꓿ ꓪꓴ-ꓢ ꓠꓬ ꓞꓳ ꓥꓶ ꓐꓴ ꓔꓯ ꓤꓲ ꓡꓱꓼˍ ꓟ ꓗꓪ ꓦꓰꓼ ꓔꓬ ꓝꓲˍ ꓡꓳ ꓐꓯˍ ꓡꓳ꓿ ꓤꓲ ꓡꓱꓼˍ ꓟ ꓗꓪ ꓦꓰꓼ ꓔꓬ ꓠꓬ ꓡꓰ ꓗꓹ ꓫꓵꓽ ꓧꓪ ꓤ ꓐꓴ ꓞꓼ ꓡꓱꓸ ꓙꓰˍ ꓥꓳ꓿ ꓬꓲ ꓪꓽ ꓠꓬ ꓦꓰꓼ ꓕꓶꓻ ꓞꓹ ꓟꓽ ꓐ ꓡ꓿ ꓖꓳ ꓟ ꓡꓰ ꓐꓰ ꓞꓳ ꓥꓶ ꓐꓴ ꓠꓬ ꓤꓲ ꓡꓱꓼˍ ꓟ ꓗꓪ ꓦꓰꓼ ꓞꓹ ꓢꓲ ꓠꓬꓲ ꓬꓲ ꓪꓽ ꓠꓬ ꓞꓼ ꓐꓰ ꓡꓱꓸ ꓙꓰ ꓢꓲ ꓠꓬꓲ ꓚꓪ ꓪꓴ-ꓢ ꓟꓸ ꓙꓽˍ ꓟ ꓗꓪ ꓬꓲ ꓪꓽ ꓘꓳ ꓣꓴ ꓐꓴˍ ꓥꓳ ꓥ꓿ ꓬꓲ ꓪꓽ ꓠꓬ ꓜꓳ ꓦꓲ ꓓꓴ ꓗꓪ ꓐꓰ ꓞꓼ ꓞꓴ ꓛꓰꓹ ꓡꓰ ꓢꓲ ꓡꓳꓹ ꓬꓰ ꓥꓳ ꓐꓯˍ ꓟ ꓕꓱ ꓟ ꓣꓳ ꓔꓯ ꓟꓸ ꓖꓶ ꓡ ꓡꓳ꓿ ꓬꓲ ꓪꓽ ꓟꓲ ꓠꓯ ꓗꓪ ꓜꓳꓽ ꓢ ꓔꓬ ꓢ ꓔꓬ ꓟ ꓠꓬ ꓕꓲ ꓝꓲꓸ ꓤ ꓡꓰ ꓥ ꓡꓳ꓿ ꓬꓲ ꓪꓽ ꓖꓳ ꓟ ꓚꓵ ꓚꓵ ꓜꓳꓽ ꓢ ꓔꓬ ꓢ ꓔꓬ ꓟ ꓟꓽ ꓥ꓿ ꓖꓳ ꓡꓱ ꓠꓬ ꓬꓲ ꓪꓽ ꓟꓲ ꓠꓯ ꓗꓪ ꓜꓳꓽ ꓢ ꓔꓬ ꓢ ꓟ ꓠꓬ ꓡ ꓞꓳ ꓕꓲ ꓣꓳ ꓬꓲꓼ ꓟꓬ ꓘꓳˍ ꓟ ꓗꓪ ꓮꓽ ꓗꓶꓸ ꓜꓳꓽ ꓢ ꓔꓬ ꓢ ꓦꓲ ꓠꓬꓲ ꓞꓼ ꓐꓰ ꓧꓪꓸ ꓞꓲꓽ ꓡ ꓕꓯ ꓮꓽ ꓙꓵ ꓟꓬꓽ ꓐꓰ ꓟꓶꓽ ꓬꓰˍ ꓟ ꓡꓰ ꓐꓰ ꓞꓳ ꓥꓶ ꓐꓴ ꓟꓲ ꓠꓯ ꓗꓪ ꓜꓳꓽ ꓢ ꓔꓬ ꓢ ꓔꓬ ꓟ ꓟꓲ ꓖꓳ ꓟ ꓫꓱ ꓫꓱ ꓥꓳ꓿ ꓬꓲꓼ ꓟꓬ ꓘꓳꓹ ꓔꓬ ꓟ ꓫꓱ ꓫꓱ ꓧꓪꓸ ꓛꓲ ꓡ ꓠꓬ ꓟꓶꓽ ꓡꓰ ꓖꓴˍ ꓥꓳ ꓐꓯˍ ꓟ ꓕꓱ ꓟ ꓣꓳ ꓔꓯ ꓕꓱ ꓗꓪ ꓟꓳꓸ ꓖꓶ ꓡ ꓡꓳ ꓥ꓿ ꓮ ꓡꓲ ꓗꓹ ꓠꓬꓲ ꓥ ꓡ꓿ ꓬꓲ ꓪꓽ ꓟꓲ ꓠꓯ ꓗꓪ ꓮ ꓘꓶ ꓢꓴ ꓜꓳꓽ ꓢ ꓔꓬ ꓢ ꓔꓬ ꓥ ꓟꓲ ꓪꓴ-ꓢ ꓡꓰ ꓟꓲ ꓠꓯ ꓗꓪ ꓥ ꓟꓲ ꓟꓸ ꓜꓽ ꓡ ꓟ ꓔꓳꓹ ꓜꓳꓽ ꓡ ꓟ ꓡꓰ ꓟꓽ ꓞꓲ ꓥ꓿ ꓝꓸ ꓬꓲ ꓪꓽ ꓔꓯ ꓕꓲ ꓞꓲꓼ ꓕꓲ ꓑ ꓗꓪ ꓥ ꓟꓲ ꓪꓴ-ꓢ ꓡꓰ ꓟꓸ ꓜꓽ ꓡ ꓟ ꓕꓱ ꓟ ꓔꓯ ꓬꓲ ꓪꓽ ꓠꓬ ꓚꓵ ꓚꓵ ꓘꓳ ꓣꓴ ꓟꓶ ꓡꓰ ꓥꓳ ꓐꓯˍ ꓟ ꓕꓱ ꓟ ꓔꓯ ꓣꓳ ꓢꓳ ꓣꓴ ꓟꓶ ꓓꓻ ꓡꓳ꓿ ꓫꓬꓹ ꓧꓪ ꓤ ꓐꓴ ꓟꓴꓽ ꓗꓪ ꓐꓳ ꓒ ꓕꓱ ꓟ ꓪꓴ-ꓢ ꓟꓲꓽ ꓙꓬ ꓗꓪ ꓓꓵꓽ ꓙꓰ ꓢꓲ ꓞꓳ ꓥꓶ ꓐꓴ ꓔꓯ ꓒꓱꓼ ꓞꓹ ꓟ ꓫꓵꓽ ꓪꓴ ꓚꓵ ꓕꓱ ꓟ ꓔꓯ ꓬꓲ ꓦ ꓟꓬ ꓢꓲꓽ ꓗꓪ ꓐꓰ ꓡꓳꓸ ꓟꓳ ꓐ ꓡ ꓕꓯ ꓬꓲ ꓮ ꓡꓲ ꓐꓰ ꓓꓵꓽ ꓙꓽ ꓓꓳ ꓡ꓿ ꓖꓳ ꓕꓲ ꓬꓲ ꓗꓪ ꓡꓲ ꓝꓲꓸ ꓗꓪ ꓐꓰ ꓬꓲ ꓠꓬꓲ ꓬꓲ ꓐꓯ ꓩꓴ ꓡ ꓟ ꓞꓳ ꓥꓶ ꓐꓴ ꓐꓰ ꓗꓴꓸ ꓓꓵꓽ ꓙꓳ ꓢꓲ ꓠꓬꓲ ꓬꓲ ꓓꓵꓽ ꓙꓽ ꓗꓷ ꓟ ꓕꓱ ꓟ ꓠꓬ ꓪꓴ-ꓢ ꓟꓲꓽ ꓙꓬ ꓗꓪ ꓞꓳ ꓙꓲꓽ ꓕꓲ ꓣꓳˍ ꓡꓰ ꓐꓰ ꓓꓵꓽ ꓙꓽ ꓗꓷ ꓐꓳ꓾ ꓙꓱꓽ ꓤ ꓕꓲ ꓘꓹ ꓡꓰ ꓐꓰ ꓓꓵꓽ ꓙꓽ ꓗꓷ ꓐꓳ ꓐꓰ ꓬꓲ ꓓꓵꓽ ꓙꓽ ꓓꓳ ꓡ ꓡꓳ꓿ 21 ꓝꓲꓸ ꓐꓰ 22 ꓝꓲꓸ ꓗꓪ ꓐꓳ ꓔ ꓡꓳ꓿ ꓥ ꓡꓳ ꓫꓬꓹ ꓧꓪ ꓤ ꓐꓴ꓿ ꓣꓳ ꓥ ꓟꓲ ꓪꓴ-ꓢ ꓔꓯ ꓟꓽ ꓦ ꓡꓱ ꓢꓴ ꓐꓴ ꓥ ꓠꓬ ꓪꓴ-ꓢ ꓔꓯ ꓦ ꓡꓱ ꓡꓳ ꓐꓰ ꓠꓬ ꓐꓯ ꓔꓯ ꓦꓲ ꓠꓬꓲ ꓪꓴ-ꓢ ꓠꓲꓹ ꓡꓶꓽ ꓟꓽ ꓞꓳ ꓞꓳ ꓥꓶˍ ꓟ ꓚꓱꓹ ꓐꓰ ꓟꓽ ꓢꓲꓽ ꓟꓽ ꓫꓬ ꓟ ꓚꓱꓹ ꓗꓪ ꓐꓰ ꓒꓴ ꓤ ꓫꓵꓽ ꓧꓪ ꓦꓲ ꓠꓬꓲ ꓜꓽ ꓜꓳꓽ ꓢ ꓔꓬ ꓢ ꓢꓴ ꓐꓳ ꓡ ꓔꓬ ꓢꓴ ꓕꓱ ꓕꓲ ꓗꓹ ꓟ ꓔꓯ ꓣꓳ ꓡꓳꓸ ꓢꓲ ꓠꓬꓲ ꓣꓳ ꓓꓵꓽ ꓙꓽ ꓟꓬꓽ ꓔꓬ ꓓꓴ ꓟꓽ ꓥ꓿ ꓬꓲ ꓪꓽ ꓔꓯ ꓣꓳ ꓧꓪꓽ ꓖꓳ ꓓꓱ ꓟꓬ ꓢꓲꓽ ꓗꓪ ꓐꓰ ꓡꓳꓸ ꓓꓴ ꓟꓽ ꓥ꓿ ꓦ ꓟꓬ ꓢꓲꓽ ꓗꓪ ꓐꓰ ꓡꓳꓸ ꓓꓴ ꓥ ꓡꓳ꓿ ꓦ ꓟꓬ ꓢꓲꓽ ꓗꓪ ꓐꓰ ꓡꓳꓸ ꓗꓷ ꓠꓬ ꓬꓲ ꓪꓽ ꓜꓳꓽ ꓢ ꓔꓬ ꓢ ꓟ ꓠꓬ ꓕꓲ ꓑꓹ ꓣꓽ ꓥꓳ꓿ ꓝꓮꓲ ꓠꓬ ꓬꓲ ꓪꓽ ꓔꓯ ꓪꓴ-ꓢ ꓡꓰ ꓟꓸ ꓜꓽ ꓡ ꓥꓳ꓿ ꓕꓱ ꓕꓲ ꓤꓶꓻ ꓗꓪ ꓥ ꓟꓲ ꓟꓸ ꓜꓽ ꓡ ꓗꓴ꓾ ꓕꓱ ꓕꓲ ꓤꓶꓻ ꓗꓪ ꓞꓼ ꓐꓰ ꓟꓽ ꓟꓸ ꓜꓽ ꓡ ꓥ ꓟꓲ ꓬꓲ ꓪꓽ ꓧꓪꓽ ꓖꓳ ꓓꓱ ꓡꓳꓸ ꓬꓲ ꓕꓯ ꓕꓲ ꓞꓲꓼ ꓕꓲ ꓑ ꓬꓲ ꓪꓽ ꓔꓯ ꓟꓶꓽ ꓬꓰˍ ꓟ ꓟꓵꓽ ꓗꓪ ꓪꓴ-ꓢ ꓡꓰ ꓬꓲ ꓪꓽ ꓔꓯ ꓟꓸ ꓙꓽˍ ꓥꓳ꓿ ꓬꓲ ꓪꓽ ꓔꓯ ꓪꓴ-ꓢ ꓡꓰ ꓮꓽ ꓕꓯ ꓥ ꓟꓲ ꓠꓲꓹ ꓒꓴˍ ꓟ ꓟꓽ ꓥ ꓐꓯˍ ꓟ ꓔꓯ ꓣꓳ ꓢꓷꓸ ꓔ ꓓꓴ ꓥ ꓡꓳ ꓥ꓿ ꓖꓳ ꓡꓱ ꓠꓬꓲ ꓫꓬꓹ ꓧꓪ ꓤ ꓐꓴ ꓣꓳ ꓧꓪꓽ ꓖꓳ ꓓꓱ ꓕꓱ ꓟ ꓠꓬ ꓮꓽ ꓘꓶꓸ ꓫꓸ ꓔꓬ 80 ꓘꓳꓼ 90 ꓘꓳꓼ ꓥꓳ꓿ ꓣꓳ ꓡꓲ ꓢꓴ ꓗꓳ ꓡꓳ ꓗꓪ 90 ꓘꓳꓼ ꓙ ꓙꓰ ꓐ ꓡ ꓢꓴ ꓮꓽ ꓘꓶꓸ ꓧꓪ ꓟꓳ ꓟꓽ ꓓ꓿ ꓖꓳ ꓡꓱ ꓠꓬꓲ ꓫꓬꓹ ꓧꓪ ꓤ ꓐꓴ ꓟꓲ ꓠꓯ ꓗꓪ ꓕꓲ ꓝꓲꓸ ꓤ ꓫꓸ ꓔꓬ ꓕꓯ ꓶꓼ ꓞꓳ ꓫꓱꓹ ꓞꓳ ꓦꓲ ꓠꓬꓲ ꓕꓲ ꓞꓲꓼ ꓕꓲ ꓑ ꓗꓪ ꓫꓸ ꓙꓵˍ ꓟ ꓐꓰ ꓟꓲ ꓠꓯ ꓗꓪ ꓕꓲ ꓝꓲꓸ ꓤ ꓫꓬꓸ ꓔꓬ ꓕꓯ ꓫꓸ ꓙꓵ ꓢꓲ ꓠꓬꓲ ꓕꓲ ꓞꓲꓼ ꓕꓲ ꓑ ꓗꓪ ꓙꓳ ꓢ ꓔꓬ ꓢ ꓟ ꓠꓬ ꓮ ꓡꓲ ꓕꓲ ꓟ ꓟ ꓠꓬ ꓚꓵ ꓚꓵ ꓶꓼ ꓞꓳ ꓫꓱꓹ ꓞꓳ ꓟ ꓥ ꓡ꓿ ꓝꓮꓲ ꓠꓬ ꓬꓳ-ꓢꓴ-ꓩꓴ ꓠꓬ ꓪꓴ-ꓢ ꓟꓲꓽ ꓙꓬ ꓗꓪ ꓞꓲ ꓬꓰ ꓕꓯ ꓪꓴ-ꓢ ꓤ ꓠꓱ ꓐꓴ ꓔꓯ ꓒꓱꓼ ꓞꓹ ꓟ ꓫꓵꓽ ꓪꓴ ꓚꓵ ꓔꓯ ꓦ ꓟꓬ ꓢꓲꓽ ꓗꓪ ꓐꓰ ꓬꓲ ꓮꓸ ꓫꓵ ꓡꓳꓸ ꓟꓳꓻ ꓡꓰ ꓡꓳ꓿ 23 ꓝꓲꓸ ꓐꓰ 24 ꓝꓲꓸ ꓗꓪ ꓐꓳ ꓔ ꓡꓳ꓿ ꓪꓴ-ꓢ ꓠꓬ ꓮ ꓕꓯꓽ ꓟꓲ ꓮ ꓡꓲ ꓗꓪˍ ꓟꓲ ꓬꓲ ꓤ ꓠꓱ ꓐꓴ ꓐꓰ ꓕꓲ ꓪꓽ ꓔꓬ ꓡꓳ꓿ ꓪꓴ-ꓢ ꓠꓬ ꓬꓲ ꓡꓯꓼ ꓒꓯꓹ ꓡꓰ ꓬꓲ ꓪꓽ ꓔꓯ ꓖꓳ ꓔ ꓖꓶˍ ꓡꓳ꓿ ꓪꓴ-ꓢ ꓠꓬ ꓬꓲ ꓤ ꓠꓱ ꓐꓴ ꓔꓯ ꓬꓲ ꓮꓽ ꓘꓶꓸ ꓙꓲˍ ꓟ ꓚꓴꓽ ꓬꓲꓹ ꓗꓪ ꓐꓰ ꓬꓲ ꓪꓽ ꓔꓯ ꓬꓲ ꓗꓴꓷꓼ ꓗꓪ ꓬꓲ ꓐꓱ ꓡꓱꓼ ꓡꓱ ꓟ ꓗꓴꓷꓼ ꓗꓪ ꓧꓳꓽ ꓙꓰ ꓔꓬ ꓡꓳ꓿ ꓫꓵꓽ ꓧꓪ ꓤ ꓐꓴ ꓮꓽ ꓘꓶꓸ ꓠꓲꓹ ꓘꓪ ꓫꓵ ꓓꓴ ꓥ꓿ ꓪꓴ-ꓢ ꓠꓬ ꓣꓳ ꓐꓰ ꓔꓬ ꓡꓳ꓿ ꓣꓳ ꓔꓯ ꓣꓳ ꓡꓯꓼ ꓒꓯꓹ ꓔꓯ ꓖꓳ ꓔ ꓢꓲ ꓠꓬꓲ ꓣꓳ ꓔꓯ ꓬꓲ ꓗꓴꓷꓼ ꓐꓱ ꓡꓱꓼ ꓡꓱ ꓟ ꓗꓪ ꓬꓲ ꓚꓴꓽ ꓬꓲꓹ ꓮꓽ ꓘꓶꓸ ꓙꓲˍ ꓟ ꓗꓪ ꓐꓰ ꓣꓳ ꓔꓯ ꓧꓳꓽ ꓙꓰ ꓔꓬ ꓡꓳ꓿ ꓫꓵꓽ ꓧꓪ ꓤ ꓐꓴ ꓥꓳ ꓡꓱ ꓠꓬꓲ ꓠꓲꓹ ꓠꓵˍ ꓟ ꓫꓵꓽ ꓧꓪ ꓤ ꓐꓴ ꓠꓴ ꓠꓬ ꓪꓴ-ꓢ ꓤ ꓠꓱ ꓕꓲ ꓣꓳ ꓥ ꓕꓯ ꓠꓬ ꓠꓴ ꓤꓲ ꓦꓬꓼ ꓠꓬꓲ ꓮ ꓘꓶ ꓞꓲ ꓗꓳꓸ ꓫꓸ ꓔꓬ ꓥ ꓟꓲ ꓪꓴ-ꓢ ꓠꓬ ꓠꓴ ꓔꓯ ꓕꓲ ꓣꓳ ꓔꓯ ꓟꓽ ꓡꓳ ꓗꓷ ꓔ꓿ ꓪꓴ-ꓢ ꓠꓬ ꓠꓴ ꓐꓰ ꓔꓬ ꓡꓳ꓿ ꓠꓴ ꓡꓯꓼ ꓒꓯꓹ ꓔꓯ ꓖꓳ ꓔ ꓡꓳ꓿ ꓝꓮꓲ ꓠꓬ ꓠꓴ ꓪꓴꓽ ꓧꓶ ꓡꓰ ꓟ ꓠꓴ ꓡꓯꓼ ꓒꓯꓹ ꓔꓯ ꓖꓳ ꓔ ꓢꓲ ꓠꓬꓲ ꓬꓲ ꓐꓱ ꓡꓱ ꓡꓱ ꓟ ꓗꓴꓷꓼ ꓗꓪ ꓧꓳꓽ ꓙꓰ ꓔꓬ ꓡꓳ꓿ ꓶꓻ ꓡꓰ ꓟ ꓠꓴ ꓟꓬ ꓢꓲꓽ ꓪꓴꓽ ꓧꓶ ꓡꓰ ꓟ ꓠꓴ ꓖꓳ ꓓꓱ ꓕꓱ ꓟ ꓡꓯ ꓠꓬ ꓬꓲ ꓐꓱ ꓡꓱ ꓡꓱ ꓟ ꓗꓴꓷꓼ ꓗꓪ ꓕꓲ ꓞꓲꓼ ꓕꓲ ꓑ ꓪꓴꓽ ꓧꓶ ꓠꓽ ꓪ ꓡꓰ ꓠꓹ ꓟ ꓬꓲ ꓮꓽ ꓘꓶꓸ ꓙꓲˍ ꓟ ꓚꓴꓽ ꓬꓲꓹ ꓓꓶꓽ ꓔ ꓦꓲ ꓠꓬꓲ ꓠꓴ ꓔꓯ ꓬꓲ ꓗꓴꓷꓼ ꓗꓪ ꓧꓳꓽ ꓙꓰ ꓔꓬ ꓡꓳ꓿ ꓫꓵꓽ ꓧꓪ ꓤ ꓐꓴ꓾ ꓫꓵꓽ ꓧꓪ ꓤ ꓐꓴ꓾ ꓕꓱ ꓟ ꓔꓯ ꓟꓸ ꓟꓲ ꓕꓱ ꓟ ꓔꓯ ꓬꓳ-ꓢꓴ-ꓩꓴ ꓬꓲ ꓙꓽ ꓜꓲꓼ ꓡꓰ ꓕꓯ 25 ꓝꓲꓸ ꓐꓰ 25 ꓝꓲꓸ ꓗꓪ ꓐꓰ 28 ꓝꓲꓸ ꓗꓪ ꓡꓳꓸ ꓠꓬꓲ ꓖꓶ ꓠꓬ ꓬꓲ ꓪꓴ-ꓢ ꓔꓯ ꓟꓴꓽ ꓗꓪ ꓖꓪ ꓫꓱꓸ ꓖꓶˍ ꓡꓳ꓿ ꓮ ꓡꓲ ꓐꓰ ꓖꓪ ꓫꓱꓸ ꓖꓶ꓾ ꓟꓴꓽ ꓗꓪ ꓐꓰ ꓟꓲ ꓠꓯ ꓗꓪ ꓙꓳˍ ꓟ ꓮꓽ ꓙꓵ ꓮꓽ ꓙꓵ ꓟ ꓗꓪ ꓪꓴ-ꓢ ꓠꓴ ꓔꓯ ꓡꓰ ꓟꓽ ꓥ ꓠꓬ ꓥꓪ ꓠꓲꓹ ꓥꓪ ꓟ ꓠꓱꓸ ꓐꓯ ꓮꓸ ꓫꓵ ꓟꓽ ꓙꓳ꓿ ꓥꓪ ꓧꓪꓽ ꓖꓳ ꓓꓱ ꓐꓰ ꓥꓪ ꓠꓲꓹ ꓟ ꓠꓬ ꓐꓬ ꓡꓰ ꓥꓳ ꓟꓶꓽ ꓡꓰ ꓥꓳ꓿ ꓖꓳ ꓡꓱ ꓥ ꓟꓲ ꓪꓴ-ꓢ ꓠꓬ ꓥꓪ ꓫꓬꓼ ꓪꓽ ꓥ ꓡꓳ꓿ ꓪꓴ-ꓢ ꓠꓬ ꓥꓪ ꓤꓶꓽ ꓥ ꓡꓳ꓿ ꓥꓪ ꓐꓱ ꓶ ꓥ ꓡꓳ꓿ ꓪꓴ-ꓢ ꓠꓬ ꓮ ꓕꓯꓽ ꓐꓰ ꓥꓪ ꓐꓰ ꓔꓬ ꓡꓳ ꓐꓯ ꓦꓲ ꓠꓬꓲ ꓬꓲ ꓪꓴ-ꓢ ꓔꓯ ꓖꓪ ꓫꓱꓸ ꓖꓶˍ ꓡꓳ꓿ ꓝꓲ ꓠꓬ ꓪꓴ-ꓢ ꓟꓲꓽ ꓙꓬ ꓗꓪ ꓔꓬ ꓪ ꓟ ꓠꓬ ꓙꓲ ꓓꓰ ꓡꓰ ꓟ ꓧꓹ ꓓꓰ ꓡꓰ ꓟ ꓥꓳ꓿ ꓪꓴ-ꓢ ꓠꓲꓹ ꓡꓶꓽ ꓞꓳ ꓔꓬ ꓪ ꓟ ꓕꓱ ꓟ ꓠꓬ ꓟꓬꓱ ꓓꓳꓽ ꓙꓳ ꓓꓰ ꓡꓰ ꓟ ꓧꓹ ꓓꓰ ꓡꓰ ꓟ ꓠꓲꓹ ꓘꓪ ꓫꓵ ꓓꓴ ꓓꓽ ꓟ ꓥ ꓡꓳ꓿ ꓝꓲ ꓠꓬ ꓪꓴ-ꓢ ꓔꓯ ꓫꓸ ꓑꓬ ꓖꓴ ꓬꓰˍ ꓟ ꓗꓪ ꓐꓰ ꓥꓪ ꓠꓬ ꓕꓲ ꓤꓶꓻ ꓡꓰ ꓕꓲ ꓤꓶꓻ ꓕꓲ ꓤꓶꓻ ꓡꓰ ꓕꓲ ꓤꓶꓻ ꓟ ꓡ ꓞꓳ ꓔꓯ ꓪꓴ-ꓢ ꓬꓲ ꓟ ꓟꓬꓱꓽ ꓕꓱ ꓟ ꓚ ꓟꓸ ꓖꓶ ꓥꓳ ꓐꓰ ꓬꓲ ꓪꓴ-ꓢ ꓔꓯ ꓖꓪ ꓫꓱꓸ ꓖꓶ ꓡꓳ꓿ ꓫꓬꓹ ꓧꓪ ꓤ ꓐꓴ꓾ ꓫꓬꓹ ꓧꓪ ꓤ ꓐꓴ꓾ ꓟꓴꓽ ꓖꓪ ꓠꓬꓲ ꓝꓲ ꓟꓴꓽ ꓖꓪ 73 ꓚꓱꓹ ꓕꓲ ꓚꓱꓹ ꓟ ꓔꓯ ꓢꓳ ꓣꓴ ꓗꓷ ꓠꓬ ꓢꓲ ꓒꓽ ꓬꓰ-ꓢꓴ ꓡꓰ ꓟ-ꓕꓲ-ꓕꓷ 7 ꓕꓱ 13 ꓝꓲꓸ ꓐꓰ 14 ꓝꓲꓸ ꓗꓪ ꓐꓯ ꓔ ꓟ ꓟꓸ ꓟꓲ ꓔꓯ ꓓꓵꓽ ꓙ ꓞꓲ ꓬꓰ ꓡꓳ꓿ ꓥꓳ ꓗꓪ ꓢꓲ ꓒꓽ ꓬꓰ-ꓢꓴ ꓡꓰ ꓕꓱ ꓡꓱ ꓐꓯ ꓔ꓾ ꓠꓴ ꓪꓽ ꓠꓬ ꓣꓳꓺ ꓟ ꓗ ꓘꓶꓽ ꓗꓪ ꓓꓵꓽ ꓙꓰ꓿ ꓮ ꓡꓲꓳ ꓐꓯ ꓠꓬ ꓟꓶꓽ ꓬꓰ ꓖꓴ ꓗꓪ ꓙꓰ ꓟ ꓗ ꓘꓶꓽ ꓖꓳ ꓕꓲ ꓒꓰꓼ ꓠꓬ ꓦꓲ ꓡꓳ꓿ ꓜ ꓖꓴ ꓟꓲ ꓪꓴꓽ ꓡꓳ꓿ ꓓꓵꓽ ꓙꓰ ꓢꓴ ꓟꓲ ꓟꓬꓽ ꓡꓳ꓿ ꓕꓲ ꓞꓲꓼ ꓕꓲ ꓑ ꓟ ꓫꓬꓼ ꓟꓬ ꓗꓪ ꓙꓰ ꓟ ꓗ ꓘꓶꓽ ꓖꓳ ꓕꓲ ꓒꓰꓼ ꓠꓽ ꓣꓳꓺ ꓡꓳ꓿ ꓜ ꓖꓴ ꓟꓲ ꓣꓳꓺ ꓡꓳ꓿ ꓧꓪ ꓟꓶ ꓢꓴ ꓟꓲ ꓠꓲꓸ ꓡꓳ꓿ ꓖꓳ ꓡꓱ ꓠꓬꓲ ꓫꓬꓹ ꓧꓪ ꓤ ꓐꓴ꓾ ꓣꓳ ꓠꓬ ꓮꓽ ꓟ ꓔꓯ ꓟꓲ ꓮꓸ ꓫꓵ ꓔꓯ ꓟꓲ ꓦ ꓟꓬ ꓢꓲꓽ ꓗꓪ ꓐꓰ ꓡꓳꓸ ꓐ ꓡ ꓠꓹ ꓟ ꓮꓽ ꓘꓶꓸ ꓬꓳꓸ ꓚꓬꓹ ꓟ ꓥ ꓡꓳ꓿ ꓪꓴ-ꓢ ꓔꓯ ꓟꓽ ꓢꓷꓸ ꓢꓴ ꓐꓴ꓾ ꓪꓴ-ꓢ ꓠꓲꓹ ꓡꓶꓽ ꓟꓽ ꓞꓳ ꓢꓴ ꓐꓴ ꓠꓬ ꓬꓲ ꓪꓽ ꓥꓶˍ ꓟ ꓬꓰ ꓦꓲ ꓠꓬꓲ꓾ ꓟꓽ ꓢꓲꓽ ꓟꓽ ꓫꓬ ꓟ ꓬꓰ ꓦꓲ ꓠꓬꓲ꓾ ꓮ ꓘꓶ ꓞꓲ ꓜꓳꓻ ꓢ ꓔꓬ ꓢ ꓔꓬ ꓥ ꓟꓲ ꓬꓲ ꓪꓽ ꓠꓬ ꓪꓴꓽˍ ꓟ ꓗ ꓘꓶꓽ ꓗꓪ ꓫꓱꓽ ꓔꓬ ꓢꓲ꓾ ꓪꓴꓽˍ ꓟ ꓗ ꓘꓶꓽ ꓗꓪ ꓓꓵꓽ ꓙꓰ ꓢꓲ ꓠꓬꓲ ꓪꓴꓽˍ ꓟ ꓙ ꓖꓴ ꓗꓪ ꓫꓱꓽ ꓔꓬ ꓟ ꓑꓶꓸ ꓓꓴ ꓠꓬꓲ ꓬꓲ ꓪꓽ ꓤꓲ ꓦꓬꓼ ꓠꓬꓲ ꓜꓳꓻ ꓢ ꓔꓬ ꓟ ꓛꓬ ꓗ ꓥ ꓟꓲ ꓬꓲ ꓪꓽ ꓙ ꓖꓴ ꓡꓳꓹ ꓬꓰ ꓖꓴ ꓠꓬ ꓟꓶꓽ ꓬꓰ ꓖꓴ ꓥ ꓡꓳ꓿ ꓫꓬꓹ ꓧꓪ ꓤ ꓐꓴ꓾ ꓬꓲ ꓪꓽ ꓔꓯ ꓪꓴ-ꓢ ꓟꓽ ꓠꓲꓹ ꓒꓴ꓾ ꓪꓴ-ꓢ ꓟꓸ ꓙꓽ ꓥꓳ꓿ ꓪꓴ-ꓢ ꓠꓲꓹ ꓡꓶꓽ ꓞꓳ ꓢꓴ ꓐꓴ꓾ ꓪꓴ-ꓢ ꓤ ꓠꓱ ꓐꓴ ꓐꓴ ꓠꓬ ꓣꓳꓺ ꓟ ꓗ ꓘꓶꓽ ꓗꓪ ꓓꓵꓽ ꓙꓰ ꓢꓲ ꓠꓬꓲ ꓣꓳꓺ ꓟ ꓙ ꓖꓴ ꓗꓪ ꓫꓱꓽ ꓔꓬ ꓠꓬꓲ ꓣꓳ ꓤꓲ ꓦꓬꓼ ꓠꓬꓲ ꓠꓬ ꓫꓸ ꓓꓴ ꓔꓳꓹ ꓜꓳꓽ ꓥꓳ꓿ ꓖꓳ ꓡꓱ ꓥ ꓟꓲ ꓫꓬꓹ ꓧꓪ ꓤ ꓐꓴ꓾ ꓣꓳ ꓢꓴ ꓟꓴꓽ ꓖꓪ ꓕꓶ 73 ꓚꓱꓹ ꓗꓪ ꓢꓴ ꓖꓳ ꓪꓴ-ꓢ ꓠꓬ ꓣꓳ ꓔꓯ ꓕꓲ ꓣꓳ ꓔꓯ ꓟꓽ ꓡꓳ ꓦ ꓔ꓿ ꓬꓲ ꓠꓬ ꓣꓳ ꓐꓰ ꓔꓬ ꓡꓳ꓿ ꓣꓳ ꓡꓯꓼ ꓒꓯꓹ ꓔꓯ ꓖꓳ ꓢꓲ ꓠꓬꓲ ꓬꓲ ꓮꓽ ꓘꓶꓸ ꓧꓹ ꓟ ꓬꓲ ꓮꓽ ꓘꓶꓸ ꓙꓲˍ ꓟ ꓬꓲ ꓚꓴꓽ ꓬꓲꓹ ꓗꓪ ꓐꓰ ꓣꓳ ꓔꓯ ꓬꓲ ꓐꓱ ꓡꓱ ꓡꓱ ꓟ ꓗꓴꓷꓼ ꓗꓪ ꓧꓳꓽ ꓙꓰ ꓔꓬ ꓡꓳ꓿ ꓫꓬꓹ ꓧꓪ ꓤ ꓐꓴ꓾ ꓣꓳ ꓙꓰ ꓔꓬ ꓟ ꓠꓬ ꓐꓱ ꓡꓱ ꓡꓱ ꓗꓹ ꓛꓲˍ ꓟ ꓕꓲ ꓞꓲꓼ ꓕꓲ ꓑ ꓪꓴ-ꓢ ꓐꓰ ꓔꓬ ꓪ ꓟ ꓠꓻ ꓓꓴ ꓒꓬꓽ ꓓꓴ ꓟꓽ ꓙꓳ ꓟ꓾ ꓫꓸ ꓓꓴ ꓘꓶꓻ ꓡꓶꓽ ꓓꓴ ꓟꓽ ꓙꓳ ꓟ ꓗꓹ ꓛꓲˍ ꓟ ꓪꓴ-ꓢ ꓬꓲ ꓗꓴꓷꓼ ꓪꓴ-ꓢ ꓬꓲ ꓟꓵꓽ ꓗꓪ ꓥ ꓡꓳ꓿ ꓝꓮꓲ ꓠꓬ ꓫꓬꓹ ꓧꓪ ꓤ ꓐꓴ꓾ ꓢꓲ ꓒꓽ ꓬꓰ-ꓢꓴ ꓡꓰ ꓬꓲ ꓔꓯ ꓙꓵꓻ ꓢꓴ ꓐꓴ ꓔꓯ ꓠꓬ ꓟꓲ ꓠꓯ ꓕꓱ ꓟ ꓗꓪ ꓔꓬ ꓕꓯ ꓟꓽ ꓠ ꓟꓽ ꓒꓬꓽ ꓡ ꓝꓲ꓿ ꓤꓲ ꓦꓬꓼ ꓠꓬꓲ ꓕꓱ ꓟ ꓗꓪ ꓟꓽ ꓫꓸ ꓓꓴ ꓘꓶꓻ ꓡꓶꓽ ꓓꓴ ꓮꓸ ꓫꓵ ꓟꓽ ꓔꓳꓹ ꓜꓳꓽ ꓝꓲ꓿ ꓮꓸ ꓫꓵ ꓗꓪ ꓟꓲ ꓧꓪꓸ ꓡꓰ ꓢꓴ꓾ ꓮ ꓕꓯꓽ ꓟꓲ ꓜꓳꓻ ꓢ ꓔꓬ ꓢ ꓢꓴ꓾ ꓐꓳ ꓢꓴ꓾ ꓞꓳ ꓐꓳ ꓟꓬꓱ ꓓꓳꓽ ꓙꓳ ꓢꓴ ꓒꓬꓱꓼ ꓡ ꓝꓲ ꓥꓳ ꓐꓰ ꓢꓲꓽ ꓫꓬ ꓕꓶꓻ ꓗꓪ ꓮ ꓡꓯꓼ ꓟꓲ ꓟꓽ ꓙ ꓟꓳ ꓔ꓾ ꓟꓽ ꓙ ꓟꓳ ꓔ꓾ ꓙ ꓟꓳ ꓘꓶꓽ ꓟꓽ ꓖꓶ ꓔ꓿ ꓖꓳ ꓡꓱ ꓠꓬꓲ ꓢꓲ ꓒꓽ ꓡꓰ ꓣꓳ ꓔꓯ ꓟꓽ ꓙ ꓟꓳ ꓔ ꓟ ꓬꓲ ꓡꓰ ꓣꓳ ꓔꓯ ꓟꓽ ꓬꓰ ꓖꓶ ꓡ ꓕꓯ ꓣꓳ ꓠꓲꓹ ꓟ ꓘꓶꓻ ꓡꓶ ꓓꓴ ꓟꓽ ꓥ꓾ ꓣꓳ ꓠꓲꓹ ꓟ ꓫꓸ ꓓꓴ ꓟꓽ ꓥ꓾ ꓢꓲ ꓒꓽ ꓔꓯ ꓠꓲꓹ ꓗꓷ ꓟꓬ ꓗꓷ ꓓꓴ ꓟꓽ ꓥ꓿ ꓫꓵꓽ ꓧꓪ ꓤ ꓐꓴ ꓬꓲ ꓣꓳ ꓔꓯ ꓖꓳ ꓡꓱ ꓟꓽ ꓙ ꓟꓳ ꓔ꓿ ꓪꓴ-ꓢ ꓡꓰ ꓢꓲ ꓒꓽ ꓬꓰ-ꓢꓴ ꓡꓰ ꓣꓳ ꓔꓯ ꓙ ꓟꓳ ꓔ ꓟ ꓠꓬ ꓮꓸ ꓫꓵ ꓥ꓿ ꓬꓲ ꓠꓬ ꓲ-ꓟ-ꓠꓴ-ꓡꓲ ꓪꓴ-ꓢ ꓣꓳ ꓐꓰ ꓔꓬ ꓟ ꓪꓴ-ꓢ ꓥ ꓟ ꓑꓶꓸ ꓓꓴ ꓠꓬꓲ ꓣꓳ ꓦ ꓙ ꓖꓴ ꓫꓱꓽ ꓔꓬ ꓕꓯ ꓣꓳ ꓬꓲ ꓪꓴꓸ ꓔꓴ ꓔꓴ ꓬꓲ ꓔꓯ ꓦ ꓡꓱ ꓪꓴꓸ ꓔꓴ ꓗꓪ ꓐꓰ ꓗꓪ ꓟꓴꓽ ꓗꓪ ꓗꓴꓷꓼ ꓗꓪ ꓞꓲ ꓬꓰ ꓗꓪ ꓞꓲ ꓬꓲ ꓠꓬ ꓣꓳ ꓔꓯ ꓕꓲ ꓕꓳ ꓗꓸ ꓠꓯꓸ ꓕꓲ ꓕꓳ ꓣꓳ ꓔꓯ ꓖꓳ ꓕ ꓢꓲ ꓠꓬꓲ ꓧꓳꓽ ꓙꓰ ꓥꓳ꓿ ꓝꓮꓲ ꓔꓯ ꓬꓲ ꓚꓴꓽ ꓬꓲ ꓗꓪ ꓐꓰ ꓣꓳ ꓔꓯ ꓧꓳꓽ ꓙꓰ ꓢꓲ ꓠꓬꓲ ꓬꓲ ꓗꓴꓷꓼ ꓗꓪ ꓧꓳꓽ ꓓꓵꓽ ꓙꓰ ꓥꓳ ꓐꓰ ꓬꓲ ꓣꓳ ꓔꓯ ꓙ ꓟꓳ ꓔ ꓡꓳ꓿ ꓖꓳ ꓡꓱ ꓠꓬꓲ ꓪꓴ-ꓢ ꓟꓽ ꓙ ꓟꓳ ꓔ ꓟ ꓔꓯ ꓣꓳ ꓟꓽ ꓥꓳ ꓡꓳꓸ ꓡꓳꓸ ꓐꓰ ꓪꓴ-ꓢ ꓡꓰ ꓣꓳ ꓔꓯ ꓙ ꓟꓳ ꓔ ꓟ ꓕꓱ ꓟ ꓔꓯ ꓣꓳ ꓥꓳ ꓡꓳꓸ ꓢꓲ ꓠꓬꓲ ꓬꓲ ꓐꓰ ꓕꓲ ꓡꓬ ꓫꓱꓽ ꓬꓲ ꓠꓬ ꓣꓳ ꓐꓰ ꓔꓬ ꓟ ꓔꓯ ꓘꓳ ꓣꓴ ꓟꓶ ꓢꓲ ꓠꓬꓲ ꓢꓷꓸ ꓢꓲ ꓠꓬꓲ ꓣꓳ ꓠꓲꓹ ꓒꓴ ꓗꓹ ꓛꓲ ꓛꓲ ꓡꓰ ꓬꓲ ꓔꓯ ꓦ ꓡꓱ ꓐꓳ ꓢꓲ ꓬꓲ ꓠꓯꓸꓼ ꓗꓪ ꓫꓸ ꓑꓬ ꓖꓴ ꓬꓰ ꓢꓲ ꓠꓬꓲ ꓣꓳ ꓫꓸ ꓑꓬ ꓓꓴ ꓬꓰ ꓡ꓿ ꓫꓵꓽ ꓧꓪ ꓤ ꓐꓴ ꓟꓸ ꓟꓲ ꓕꓲ ꓝꓲꓸ ꓔꓯ ꓵ ꓗꓷ ꓢꓲ ꓪꓽ ꓘꓴ ꓠꓲꓹ ꓫꓵˍ ꓡꓳ꓿ ꓦꓲ-ꓐꓱ-ꓣꓴ ꓕꓳ ꓶ 13 ꓕꓱ 5 ꓝꓲꓸ ꓗꓪ ꓕꓱ ꓡꓱ ꓐꓳ ꓔ ꓡꓳ꓿ ꓠꓴ ꓪꓽ ꓠꓬ ꓒꓴ ꓔꓯ ꓠꓲꓹ ꓦꓯꓸ ꓟ ꓠꓲꓹ ꓟ ꓕꓽ ꓓꓯꓹ ꓝꓲ꓿ ꓠꓴ ꓪꓽ ꓜꓳꓽˍ ꓡꓳ ꓫꓵꓽ ꓔꓯ ꓠꓲꓹ ꓘꓪꓽ ꓫꓵ ꓠꓯꓹ ꓡꓳ꓿ ꓮ ꓡꓲꓳ ꓐꓯ ꓠꓬ ꓢꓲ ꓒꓽ ꓬꓲ ꓚꓲ ꓛꓬ ꓡꓰ ꓮ ꓡꓲ ꓥ ꓟꓲ ꓥꓪ ꓠꓴ ꓪꓽ ꓔꓯ ꓟꓽ ꓒꓰꓼ ꓗꓷ꓿ ꓮ ꓡꓲ ꓥ ꓟꓲ ꓠꓴ ꓪꓽ ꓔꓯ ꓡꓳꓼˍ ꓟꓲ ꓟꓽ ꓡꓳ ꓒꓰꓼ ꓐꓰ ꓐꓯ ꓗꓷꓳ꓿ ꓣꓳ ꓕꓲ ꓠꓲꓹ ꓟ ꓡꓰ ꓪꓽ ꓘꓴ ꓡꓯ꓿ ꓟꓳꓻ ꓡꓳꓸ ꓙꓰˍ ꓟ ꓥꓪ ꓠꓴꓽ ꓐꓹ ꓐ ꓪꓴ-ꓢꓺꓳ꓾ ꓞꓳ ꓥꓶ ꓐꓴ ꓜꓳꓻ ꓢ ꓔꓬ ꓢ ꓟ ꓠꓬ ꓕꓲ ꓟꓬ ꓞꓲꓼ ꓗꓪ ꓟꓶꓽ ꓬꓰ ꓠꓬꓲ ꓬꓲ ꓪꓽ ꓔꓯ ꓡꓳꓸ ꓢꓲ ꓠꓴ ꓙꓲˍ ꓟ ꓔꓯ ꓟꓽ ꓓꓵꓽ ꓙꓽ ꓟꓬ ꓠꓹ ꓟ ꓟꓴꓽ ꓖꓪ ꓫꓵꓽ ꓞꓲ ꓢ ꓚꓱꓹ ꓗꓪ ꓐꓰ ꓠꓴ ꓡꓰ ꓥꓪ ꓠꓴꓽ ꓔꓯ ꓟꓸ ꓖꓶ ꓡ ꓠꓬꓲ ꓐꓹ ꓐ ꓠꓴ ꓔꓯ ꓮꓽ ꓘꓶꓸ ꓫꓸ ꓟꓳ꓿ ꓟꓲ ꓠꓯ ꓕꓳ ꓟ ꓗꓪ ꓫꓸ ꓔꓬ ꓕꓯ ꓥꓪ ꓠꓴꓽ ꓮꓸ ꓫꓵ ꓔꓳꓹ ꓜꓳꓽˍ ꓟꓲ ꓐꓹ ꓐ ꓠꓴ ꓠꓬ ꓥꓪ ꓠꓴꓽ ꓐꓰ ꓔꓬ ꓢꓲ ꓥꓪ ꓠꓴꓽ ꓡꓯꓼ ꓒꓯꓹ ꓔꓯ ꓖꓳ ꓔ ꓢꓲ ꓠꓬꓲ ꓮꓽ ꓘꓶꓸ ꓙꓲˍ ꓟ ꓠꓴ ꓚꓴꓽ ꓬꓲꓹ ꓗꓪ ꓐꓰ ꓥꓪ ꓠꓴꓽ ꓔꓯ ꓠꓬ ꓠꓴ ꓐꓱꓼ ꓡꓱꓼ ꓡꓱ ꓟ ꓗꓴꓷꓼ ꓗꓪ ꓧꓳꓽ ꓙꓰ ꓔꓬ ꓡꓳ ꓐꓯˍ ꓟ ꓕꓱ ꓟ ꓔꓯ ꓥꓪ ꓠꓴꓽ ꓠꓲꓹ ꓟ ꓠꓯꓸꓼ ꓗꓪ ꓕꓯ ꓥ ꓟꓲ ꓙꓵꓻ ꓘꓳ ꓣꓴ ꓔ ꓢꓲ ꓠꓬꓲ ꓠꓴ ꓔꓯ ꓦ ꓡꓱ ꓐꓳˍ ꓟ ꓠꓲꓹ ꓟ ꓗꓪ ꓐꓰ ꓫꓸ ꓔꓬ ꓐ ꓡ ꓝꓲ꓿ ꓖꓳ ꓡꓱ ꓢꓲ ꓠꓴ ꓙꓲˍ ꓟ ꓟꓬꓱꓽ ꓬꓰ ꓗꓷ ꓟ ꓕꓱ ꓟ ꓔꓯ ꓠꓬ ꓕꓲ ꓤꓶꓻ ꓗꓸ ꓠꓯꓸ ꓕꓲ ꓤꓶꓻ ꓕꓲ ꓚ ꓗꓸ ꓠꓯꓸ ꓕꓲ ꓚ ꓚ ꓒꓱ ꓙꓰ ꓐ ꓡ ꓝꓲ ꓐꓰ ꓬꓰ-ꓢꓴ ꓟꓬꓱꓽ ꓗꓪ ꓐꓰ ꓓꓰꓽˍ ꓡꓳ꓿ ꓕꓱ ꓡꓱ ꓒꓱ ꓡ ꓝꓲ꓿ ꓟꓴꓽ ꓖꓪ ꓫꓵꓽ ꓞꓲ ꓢ ꓚꓱꓹ ꓗꓪ ꓐꓳ ꓔ ꓟ ꓮꓸ ꓓꓲꓽ ꓒꓵꓽˍ ꓟ ꓪꓴ-ꓢ ꓐꓯ ꓘꓶ ꓔꓯ ꓠꓻ ꓡꓳꓹ ꓒꓵꓽ ꓢꓴ ꓢꓴ ꓮꓽ ꓙꓵ ꓢꓴ ꓙꓳˍ ꓟ ꓥ ꓕ ꓑꓳꓸ ꓔꓯ ꓦ ꓕꓲ ꓟꓬ ꓢꓲꓽ ꓗꓪ ꓐꓰ ꓡꓳꓸ ꓟꓳꓻ ꓐ ꓡ ꓢꓲ ꓠꓬꓲ ꓪꓴ-ꓢ ꓠꓬ ꓣꓳ ꓕꓯꓽ ꓢꓲ ꓗꓪ ꓚꓵ ꓚꓵ ꓙꓬ ꓡꓳ ꓐꓯˍ ꓟ ꓕꓱ ꓟ ꓔꓯ ꓮ ꓕꓯ ꓥ ꓟꓲ ꓦ ꓡꓱ ꓐꓳ ꓐ ꓡ ꓝꓲ꓿ ꓢꓲ ꓒꓽ ꓠꓯꓸꓼ ꓗꓪ ꓧꓪꓸ ꓧꓪ꓿